ꓙꓲ-ꓢꓴ ꓢꓲ ꓒꓽ ꓠꓯꓸꓼ ꓗꓪ ꓧꓪꓸ ꓧꓪ꓿ ꓐꓹ ꓐ ꓪꓴ-ꓢ ꓔꓯ ꓫꓸ ꓟꓳ꓿ ꓐꓳ ꓠꓲꓹ ꓣꓳ ꓘꓴ ꓜꓲ ꓞꓳ ꓕꓲ ꓟ ꓠꓬ ꓮ ꓘꓶꓸ ꓑ ꓙꓽ ꓔꓬ ꓝꓮꓲ ꓠꓬ ꓕꓱ ꓡꓱ ꓩꓰ-ꓢꓲ-ꓐꓴ ꓗꓪ ꓐꓰ ꓥ ꓟꓲ ꓥꓪ ꓠꓴꓽ ꓕꓱ ꓡꓱ ꓐꓰ ꓟꓸ ꓒ ꓓꓽ ꓐꓴ ꓟꓸ ꓟ ꓐꓴ ꓥꓳ ꓫꓵꓸ ꓥꓳ ꓝꓸ ꓟ ꓕꓱ ꓟ ꓔꓯ ꓥꓪ ꓠꓴꓽ ꓕꓱ ꓡꓱ ꓫꓬꓼ ꓪꓽ ꓣꓴ ꓔꓬ ꓥꓳ꓿ ꓖꓳ ꓡꓱ ꓥ ꓟꓲ ꓕꓲ ꓧꓪꓸ ꓟꓲ ꓟꓽ ꓛꓲ ꓡ ꓠꓬꓲ ꓥ꓿ ꓠꓬꓲꓸ ꓟꓲ ꓕꓲ ꓠꓬꓲꓸ ꓕꓲ ꓪꓽ ꓕꓱ ꓡꓱ ꓐꓰ ꓒꓬꓱꓽ ꓔꓳꓹ ꓟꓬ ꓔꓳꓹ ꓟꓳꓻ ꓡꓯꓽ ꓘꓳ ꓠꓹ ꓟ ꓪꓴ-ꓢ ꓡꓰ ꓙꓽ ꓖꓶ ꓖꓶ ꓡ ꓟ ꓑꓶꓸ ꓓꓴ ꓠꓬ ꓮꓽ ꓘꓶꓸ ꓫꓸ ꓟꓳ꓿ ꓕꓱ ꓟ ꓡꓰ ꓟꓽ ꓞꓲ ꓥ ꓕꓱ ꓗꓪ ꓛꓲ ꓡ ꓕꓯ ꓥ ꓟꓲ ꓪꓴ-ꓢ ꓐꓯ ꓘꓶ ꓗꓪ ꓐꓰ ꓙꓻ ꓡꓯꓽ ꓘꓳ ꓠꓹ ꓟ ꓐꓱ ꓶ ꓬꓲ ꓙꓲ ꓖꓶ ꓡ ꓠꓬ ꓮꓽ ꓘꓶꓸ ꓫꓸ ꓟꓳ ꓡꓳ꓿ ꓟꓸ ꓟ ꓣꓴ ꓐꓰ ꓥꓪ ꓠꓴꓽ ꓠꓬꓲꓽ ꓫꓵꓸ ꓠꓬ ꓠꓯꓸ ꓘꓪ ꓐꓰ ꓕꓯꓽ ꓫꓵ ꓗꓪ ꓥ ꓬꓲ ꓙꓲ ꓣꓴ ꓠꓹ ꓟ ꓐꓱ ꓡꓯꓽ ꓘꓳ ꓕꓯ ꓟꓸ ꓟ ꓣꓴ ꓠꓬ ꓕꓱ ꓡꓱ ꓐꓯ ꓥꓪ ꓬꓲ ꓠꓯꓸ ꓘꓪ ꓣꓴ ꓥꓳ꓿ ꓮ ꓡꓲ ꓗꓹ ꓠꓬ ꓐꓯ ꓥꓪ ꓡꓲ ꓢꓴ ꓥꓳ ꓕꓱ ꓟ ꓮꓽ ꓧꓪꓹ ꓮꓽ ꓘꓶꓸ ꓟꓽ ꓢꓲꓽ ꓠꓬ ꓮꓽ ꓢꓯꓸ ꓢꓯꓸ ꓟꓽ ꓟꓲ ꓡꓰ ꓢꓲ ꓐꓯ ꓥ꓿ ꓮꓸ ꓫꓵ ꓟꓽ ꓞ ꓖꓳ ꓠꓬ ꓠꓴ ꓮ ꓡꓲ ꓪ ꓣꓴ ꓠꓲꓹ ꓫꓵ ꓣꓴ ꓛꓬ ꓡꓳ ꓐꓯ ꓐꓯ ꓢꓲ ꓠꓲ ꓥ꓿ ꓥꓪ ꓠꓬ ꓬꓲ ꓕꓯꓽ ꓫꓵ ꓣꓴ ꓠꓹ ꓟ ꓓꓵꓽ ꓙꓽ ꓗꓷꓳ꓿ ꓕꓱ ꓡꓱ ꓐꓰ ꓘꓳ ꓣꓴ ꓗꓷꓳ꓿ ꓳ ꓬꓲ ꓕꓯꓽ ꓫꓵ ꓗꓪ ꓓꓯ ꓡ ꓕꓯ ꓠꓬ ꓟꓸ ꓒ ꓓꓽ ꓟꓸ ꓟ ꓓꓽ ꓡꓰ ꓔꓬ ꓟ ꓡꓯ ꓟꓳꓻ ꓖꓶ ꓠꓬ ꓥꓪ ꓠꓲꓹ ꓟ ꓪꓴꓽ ꓧꓶ ꓠꓬꓲ ꓮꓽ ꓢꓴ ꓡꓰ ꓥꓪ ꓬꓲ ꓠꓯꓸ ꓘꓪ ꓟꓽ ꓚ ꓠꓬꓲ ꓐꓰ ꓮꓽ ꓘꓶꓸ ꓓꓵꓽ ꓙꓽ ꓪꓴꓽ ꓧꓶ ꓡꓰꓳ ꓥ꓿ ꓖꓳ ꓡꓱ ꓥ ꓟꓲ ꓥꓪ ꓚꓲ ꓛꓬ ꓮ ꓘꓶ ꓛꓲ ꓐꓯ ꓗꓪ ꓟ ꓑꓶꓸ ꓓꓴ ꓠꓲ ꓓꓯ ꓡ ꓟ ꓟꓽ ꓥ꓿ ꓢꓲꓽ ꓫꓬ ꓟ ꓦ ꓡꓰ ꓮ ꓡꓯꓼ ꓬꓲꓼ ꓠꓬꓲꓸ ꓖꓶ ꓡ ꓠꓬ ꓖꓳ ꓡꓯꓼ ꓕꓱ ꓡꓱ ꓐꓰ ꓢꓳ ꓙ ꓡꓯꓽ ꓘꓳ ꓠꓹ ꓟ ꓕꓱ ꓡꓱ ꓐꓰ ꓓꓵꓽ ꓙꓽ ꓢꓲ ꓠꓲ ꓕꓱ ꓗꓪ ꓦꓰꓼ ꓞꓹ ꓟ ꓥꓳ ꓥ꓿ ꓥꓪ ꓠꓬ ꓟꓲ-ꓓꓲ-ꓬ ꓔꓯ ꓮꓽ ꓘꓶꓸ ꓙꓳˍ ꓡꓳ ꓥ꓿ ꓕꓱ ꓡꓱ ꓡꓯꓸ ꓡꓱꓸ ꓡ ꓟ ꓔꓯ ꓟꓬꓽ ꓘꓶꓸ ꓙꓳˍ ꓡꓳ꓿ ꓒꓬꓱꓼ ꓡ ꓓꓻ ꓐꓷˍ ꓠꓬ ꓕꓱ ꓡꓱ ꓐꓰ ꓓꓰꓽ ꓠꓲꓹ ꓫꓵˍ ꓡꓳ꓿ ꓡꓯꓸ ꓕꓽ ꓡꓱꓸ ꓖꓶ ꓡꓯ ꓥ꓿ ꓖꓳ ꓡꓱ ꓥ ꓟꓲ ꓟꓽ ꓒꓬꓱꓼ ꓡ ꓟꓽ ꓓ ꓥꓳ ꓐꓯ ꓠꓬ ꓮ ꓡꓲ ꓟꓽ ꓬꓰ ꓥ꓿ ꓕꓱ ꓡꓱ ꓐꓰ ꓓꓰꓽ ꓔ ꓠꓲꓹ ꓫꓵˍ ꓡꓳ꓿ ꓑꓳ ꓠꓲꓹ ꓣꓳ ꓘꓴ ꓜꓲ ꓞꓳ ꓐꓴ ꓮꓽ ꓙꓵ ꓢꓴ ꓔꓯ ꓫꓸ ꓟꓳ ꓘꓶꓽ ꓘꓶꓸ ꓕꓯ ꓕꓱ ꓠꓲꓹ ꓫꓵˍ ꓡꓳ꓿ ꓗꓳꓸ ꓡ ꓟ ꓞꓲ ꓘꓳꓼ ꓕꓯ ꓥꓪ ꓠꓴꓽ ꓦꓲ ꓘꓴꓽ ꓗꓪ ꓬꓰ ꓫꓸ ꓓꓴ ꓠꓲꓹ ꓟ ꓫꓸ ꓓꓴ ꓕꓱ ꓡꓱ ꓐꓰ ꓔꓳꓹ ꓜꓳꓽˍ ꓕꓯ ꓠꓴ ꓪꓽ ꓘꓴ ꓜꓲ ꓞꓳ ꓗꓪ ꓟ ꓬꓲꓼ ꓤ ꓠꓬꓲ ꓤ ꓐꓴ ꓮꓽ ꓟꓬꓹ ꓠꓵ ꓠꓲꓹ ꓟꓳꓻ ꓖꓶ ꓡ ꓟ ꓔꓯ ꓥꓪ ꓕꓱ ꓡꓱ ꓘꓳ ꓣꓴ ꓟꓶˍ ꓡꓳ꓿ ꓟꓸ ꓒ ꓓꓽ ꓣꓳ ꓠꓲꓹ ꓐꓴ ꓥ ꓠꓴ ꓪꓽ ꓔꓯ ꓮꓽ ꓘꓶꓸ ꓫꓸ ꓟꓳ ꓕꓱ ꓡꓱ ꓐꓯ ꓠꓲꓹ ꓫꓵˍ꓿ ꓕꓲ ꓔ ꓟ ꓑꓶꓸ ꓓꓴ ꓠꓲ ꓫꓸ ꓟꓳ ꓘꓶꓽ ꓮꓽ ꓘꓶꓸ ꓕꓱ ꓟꓽ ꓫꓵ ꓥ꓿ ꓕꓱ ꓗꓷ ꓠꓬ ꓠꓲꓹ ꓟ ꓕꓱ ꓡꓱ ꓔ ꓟ ꓑꓶꓸ ꓓꓴ ꓠꓲ ꓕꓱ ꓡꓯꓼ ꓕꓱ ꓠꓽ ꓥꓳ꓿ ꓖꓳ ꓡꓱ ꓥ ꓟꓲ ꓮꓽ ꓪꓴꓸ ꓪꓴ ꓫꓸ ꓟꓳˍ ꓡꓳ ꓐꓯ ꓟ ꓔꓯ ꓑꓳ ꓟꓳˍ ꓡꓳ ꓐꓯ ꓟ ꓔꓯ ꓠ ꓠꓹ ꓘꓳ ꓣꓴ ꓖꓶ ꓡꓯ ꓕꓱ ꓡꓱ ꓐꓰ ꓓꓰꓽ ꓠꓲꓹ ꓫꓵˍ ꓡꓳ ꓥ꓿ ꓥꓪ ꓚꓲ ꓛꓬ ꓠꓬ ꓡꓯꓼ ꓟꓯꓼ ꓔꓶ ꓐꓳ ꓣ ꓟꓲ ꓔ ꓥ꓿ ꓥꓪ ꓠꓬ ꓫꓬ ꓫꓬ ꓥ ꓡꓳ ꓥ꓿ ꓡꓳ ꓪꓴꓸ ꓞꓳ ꓫꓵꓽ ꓟꓽ ꓥ꓿ ꓖꓳ ꓡꓱ ꓥ ꓟꓲ ꓥꓪ ꓦꓲ ꓢꓲ ꓒꓽ ꓠꓬ ꓡꓳ ꓪꓴꓸ ꓥ ꓟ ꓑꓶꓸ ꓓꓴ ꓡꓳ ꓪꓴꓸ ꓥꓳꓽ ꓥ ꓟꓲ ꓕꓱ ꓗꓪ ꓡꓳ꓿ ꓫꓬ ꓫꓬ ꓥꓳꓽ ꓥ ꓟꓲ ꓕꓱ ꓗꓪ ꓡꓳ ꓥ꓿ ꓕꓱ ꓡꓱ ꓐꓰ ꓖꓳ ꓟ ꓑꓶꓸ ꓓꓴ ꓠꓲ ꓮꓽ ꓧꓪꓹ ꓕꓱ ꓡꓱ ꓐꓰ ꓟꓸ ꓟꓲ ꓚ ꓕꓯ ꓘꓶꓽ ꓟꓽ ꓫꓱꓸ ꓡꓯꓽ ꓘꓳ ꓟ ꓟꓽ ꓪꓽ ꓡꓯꓽ ꓘꓳ ꓟ ꓑꓶꓸ ꓓꓴ ꓕꓲ ꓘꓶꓽ ꓘꓶꓽ ꓙꓽ ꓖꓳ ꓡꓱ ꓠ ꓠꓹ ꓫꓸ ꓫꓵꓽ ꓕꓱ ꓡꓱ ꓫꓵꓽ ꓙꓳ ꓡ ꓕꓯ ꓥ ꓟꓲ ꓖꓽ ꓖꓶ ꓡꓯ ꓐꓰ ꓕꓱ ꓡꓱ ꓐꓰ ꓓꓽ ꓪꓴꓸ ꓓꓰꓽ ꓠꓲꓹ ꓫꓵˍ ꓡꓳ꓿ ꓮ ꓟꓶ ꓬꓰ ꓖꓴ ꓗꓪ ꓟꓲ ꓖ ꓡ ꓓꓳ ꓕꓳ ꓚꓬꓴ ꓗꓪ ꓔꓬ ꓢꓲ ꓠꓲ ꓘꓴ ꓜꓲ ꓞꓳ ꓟꓽ ꓦ ꓡꓱ ꓢꓴ ꓔꓯ ꓕꓱ ꓡꓱ ꓐꓰ ꓥꓳꓽ ꓫꓱꓹ ꓥꓳꓽ ꓬꓰ ꓢꓲ ꓠꓲ ꓘꓴ ꓜꓲ ꓞꓳ ꓤ ꓤ ꓕꓱ ꓡꓱ ꓐꓰ ꓔꓶ ꓔ ꓟ ꓥꓳ꓿ ꓥ ꓘꓴ ꓜꓲ ꓞꓳ ꓦꓲ ꓚꓰ ꓠꓬ ꓗꓴꓸ ꓦꓲ ꓞꓲ ꓦꓲ ꓕꓱ ꓡꓱ ꓐꓰ ꓙꓳˍ ꓟ ꓥꓳ꓿ ꓖꓳ ꓟ ꓔꓯ ꓕꓱ ꓡꓱ ꓐꓰ ꓪꓴ-ꓢ ꓟꓬꓱꓽ ꓗꓪ ꓕꓱ ꓡꓱ ꓧꓳꓽ ꓬꓲꓼ ꓢꓲ ꓠꓲ ꓥꓪ ꓠꓴꓽ ꓦꓲ ꓮꓽ ꓟꓳꓸ ꓟꓳ ꓕꓲ ꓚ ꓗꓪ ꓠꓬ ꓪꓽ ꓘꓴ ꓦꓲ ꓬꓰ ꓢꓲ ꓠꓲ ꓕꓱ ꓡꓱ ꓐꓰ ꓪꓽ ꓘꓴ ꓔꓬ ꓟ ꓥꓳ꓿ ꓬꓲ ꓠꓯꓸ ꓘꓪ ꓕꓲ ꓚ ꓗꓪ ꓠꓬ ꓥꓪ ꓠꓴꓽ ꓟꓲ ꓔ ꓢꓴ ꓐꓴ ꓕꓱ ꓡꓱ ꓐꓰ ꓔꓬ ꓟ ꓥꓳ ꓐꓰ ꓕꓱ ꓡꓱ ꓐꓰ ꓥꓪ ꓚꓲ ꓛꓬ ꓣꓱꓽ ꓬꓲ ꓚꓱꓹ ꓥ ꓟꓲ ꓕꓱ ꓡꓱ ꓐꓰ ꓮ ꓔꓯ ꓢꓷꓸ ꓖꓶ ꓠꓲꓹ ꓫꓵ꓿ ꓖꓳ ꓡꓱ ꓠꓬ ꓣꓳ ꓫꓸ ꓠꓯꓼ ꓗꓪ ꓐꓰ ꓦꓲ ꓠꓲ ꓖꓳ ꓗꓪ ꓐꓰ-ꓕ-ꓠꓲ ꓗꓪ ꓣꓳ ꓤ ꓟꓶ ꓤ ꓢꓴ ꓜꓲꓼ ꓓꓴ ꓗꓪ ꓕꓱ ꓡꓱ ꓐꓰ ꓢꓳ ꓙ ꓡꓯꓽ ꓘꓳ ꓠꓹ ꓟ ꓕꓱ ꓡꓱ ꓐꓰ ꓘꓴ ꓛꓲ ꓡ ꓟ ꓑꓶꓸ ꓓꓴ ꓠꓲ ꓛꓲ ꓡ ꓗꓷ ꓟ ꓥꓳ꓿ ꓥ ꓣꓳ ꓕꓱ ꓗꓪ ꓐꓳ ꓠꓲꓹ ꓗꓪ ꓔꓬ ꓟ ꓮꓽ ꓐꓽ ꓫꓵꓽ ꓪꓴꓸ ꓔꓯ ꓥ ꓟꓲ ꓕꓱ ꓡꓱ ꓐꓰ ꓓꓰꓽ ꓠꓲꓹ ꓫꓵ꓿ ꓣꓳ ꓦꓲ ꓢꓲ ꓟ ꓪꓴꓸ ꓔꓯ ꓝꓲ ꓩꓴ ꓖꓶ ꓢꓲ ꓠꓲ ꓕꓲ ꓠꓲꓹ ꓕꓲ ꓪꓽ ꓢꓳ ꓙꓰ ꓠꓹ ꓟ ꓢꓯꓼ ꓖꓶ ꓡꓯ ꓕꓱ ꓡꓱ ꓐꓯ ꓖꓶ ꓠꓲꓹ ꓫꓵ꓿ ꓕꓲ ꓧꓪꓸ ꓧꓪꓸ ꓥꓪ ꓠꓴꓽ ꓤ ꓟꓶ ꓤ ꓪꓴꓸ ꓠꓬ ꓮꓽ ꓘꓶꓸ ꓙꓰ ꓠꓲꓹ ꓫꓵ꓿ ꓣꓳ ꓦꓲ ꓢꓲ ꓒꓽ ꓔꓯ ꓐꓯ ꓐꓯ ꓟꓽ ꓑꓶꓸ ꓥ ꓙꓲ ꓟꓳ ꓐꓯ ꓥ ꓟꓲ ꓬꓲ ꓒꓲꓽ ꓖꓳ ꓟ ꓮꓽ ꓘꓶꓸ ꓗꓹ ꓛꓲ ꓛꓲ ꓔꓯ ꓟꓽ ꓥ ꓫꓵꓸ ꓠꓬ ꓠꓲꓹ ꓫꓵ ꓫꓵ ꓮ ꓡꓲ ꓥ ꓖꓶ ꓙꓰ ꓠꓲꓹ ꓫꓵ ꓖꓶ ꓙꓰ ꓠꓲꓹ ꓟꓲ ꓫꓵ ꓐꓰ ꓖꓶ ꓙꓰ ꓥ ꓐꓯ ꓟ ꓧꓶ ꓥꓪ ꓠꓴ ꓠꓴ ꓮ ꓒꓬꓱ ꓔꓯ ꓡꓳꓸ ꓮꓽ ꓘꓶꓸ ꓢꓷꓸ ꓮ ꓡꓲ ꓥ ꓖꓳ ꓠꓬ ꓙꓲ ꓟꓳ ꓐꓯ ꓥ ꓟꓲ ꓗꓹ ꓛꓲ ꓛꓲ ꓟꓽ ꓔ ꓥꓳ ꓐꓯ ꓠꓯ ꓥꓪ ꓠꓴ ꓙꓲ ꓗꓹ ꓟꓽ ꓘꓪ ꓥ꓿ ꓖꓳ ꓡꓱ ꓠꓬꓲ ꓣꓳ ꓦꓲ ꓢꓲ ꓟ ꓐꓴ ꓔꓯ ꓪ ꓜꓲ ꓢꓷꓸ ꓡ ꓪꓴꓽ ꓡ ꓟꓳ ꓡ ꓠꓹ ꓟ ꓐꓱ ꓶ ꓠꓬ ꓖ ꓮ ꓟꓶ ꓟꓽ ꓢꓷꓸ ꓟ ꓐꓯ ꓔꓯ ꓟ ꓟꓽ ꓥ꓿ ꓪ ꓜꓲ ꓪꓴꓽ ꓡ ꓠꓹ ꓟ ꓢꓷꓸ ꓡ ꓠꓹ ꓟ ꓕꓱ ꓡꓱ ꓐꓰ ꓙꓻ ꓡꓯꓽ ꓘꓳ ꓚꓱꓹ ꓮꓽ ꓟꓬꓹ ꓒꓳꓹ ꓗꓪ ꓕꓱ ꓡꓱ ꓐꓰ ꓢꓷꓸ ꓡ ꓠꓹ ꓟ ꓠꓬ ꓮꓽ ꓐꓽ ꓫꓵꓽ ꓐꓴ ꓠꓬ ꓮꓽ ꓘꓶꓸ ꓕꓱ ꓡꓱ ꓐꓰ ꓢꓯꓼ ꓖꓶ ꓢꓲ ꓠꓲ ꓕꓱ ꓡꓱ ꓐꓰ ꓢꓳ ꓝꓲ ꓡꓯ ꓕꓱ ꓡꓱ ꓐꓯ ꓖꓶ ꓠꓲꓹ ꓫꓵ꓿ ꓦꓲ ꓘꓴꓽ ꓟꓵꓽ ꓐꓯ ꓟ ꓐꓰ ꓧꓪ ꓜꓽ ꓧꓪ ꓓꓳ ꓚꓱꓹ ꓠꓬ ꓕꓲ ꓞꓲꓼ ꓕꓲ ꓑ ꓟꓽ ꓫꓵ ꓕ ꓑꓳꓸ ꓬꓲ ꓕꓱ ꓡꓱ ꓬꓰ ꓔꓬ ꓠ ꓗꓹ ꓟ ꓥꓳ ꓥ꓿ ꓖꓳ ꓡꓱ ꓠꓬꓲ ꓪꓴ-ꓢ ꓟꓲꓽ ꓙꓬ ꓗꓪ ꓢ ꓠꓬꓲ ꓡꓲ ꓠꓬꓲ ꓔꓲ ꓖꓶ ꓟ ꓑꓶꓸ ꓓꓴ ꓠꓲ ꓣꓳ ꓦꓲ ꓘꓴꓽ ꓗꓪ ꓞꓹ ꓡꓰ ꓓꓴ ꓟꓽ ꓙꓳ꓿ ꓪꓴ-ꓢ ꓠꓬ ꓬꓲ ꓖꓳ ꓡꓱ ꓶ ꓥꓳ ꓙꓱ ꓖꓶ ꓡ ꓥꓳ꓿ ꓖꓳ ꓡꓱ ꓠꓬꓲ ꓣꓳ ꓮꓽ ꓟꓬꓹ ꓫꓬ ꓕꓱ ꓢꓲ ꓠꓲ ꓕꓱ ꓡꓱ ꓐꓰ ꓢꓳ ꓙꓰ ꓡꓯ ꓐꓰ ꓕꓱ ꓡꓱ ꓐꓰ ꓪꓽ ꓪꓴꓸ ꓖꓶ ꓠꓲꓹ ꓫꓵ ꓡꓳ ꓥ꓿ ꓠꓬꓲꓸ ꓟꓲ ꓟꓳꓼ ꓡꓳ ꓟ ꓪꓴ-ꓢ ꓐꓯ ꓘꓶ ꓐꓱ ꓶ ꓕꓲ ꓘꓶꓽ ꓤ ꓕꓲ ꓠꓴ ꓓꓴ ꓤ ꓪꓴ-ꓢ ꓔꓯ ꓡꓯꓼ ꓙꓱ ꓓꓴ ꓬꓰ ꓔꓯ ꓢꓯꓸ ꓔꓬ ꓟ ꓐꓹ ꓐ ꓪꓴ-ꓢ ꓠꓴ ꓔꓯ ꓫꓸ ꓟꓳ꓿ ꓠꓴ ꓐꓯ ꓘꓶ ꓔꓯ ꓥꓪ ꓠꓴ ꓢꓳ ꓣꓴ ꓠꓲꓹ ꓫꓵ ꓡꓳ꓿ ꓠꓬꓲꓸ ꓟꓲ ꓕꓲ ꓗꓪ ꓠꓬꓲꓸ ꓠꓸ ꓔꓬ ꓟ ꓥꓪ ꓠꓴ ꓠꓯꓸꓼ ꓗꓪ ꓞꓹ ꓟ ꓠꓴ ꓐꓯ ꓘꓶ ꓔꓯ ꓠꓴ ꓢꓲꓽ ꓫꓬ ꓟ ꓦ ꓬꓲꓼ ꓠꓬꓲꓸ ꓖꓶ ꓢꓲ ꓥꓪ ꓠꓴ ꓘꓳ ꓣꓴ ꓐ ꓡ ꓠꓹ ꓟ꓾ ꓠꓴ ꓢꓲꓽ ꓫꓬ ꓟ ꓦ ꓬꓲꓼ ꓠꓬꓲꓸ ꓖꓶ ꓢꓲ ꓥꓪ ꓠꓴ ꓔꓯ ꓚ ꓟꓸ ꓖꓶ ꓡꓯ꓾ ꓠꓴ ꓶ ꓥꓳꓽ ꓙꓱꓽ ꓖꓶ ꓡꓯ꓾ ꓡꓯꓼ ꓙꓳ ꓪꓽ ꓘꓴ ꓚꓳ ꓢꓲ ꓒꓽ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓯꓼ ꓡ ꓝꓲ꓿ ꓟꓸ ꓟꓲ ꓕꓲ ꓝꓲꓸ ꓔꓯ ꓥꓪ ꓚꓲ ꓛꓬ ꓕꓱ ꓗꓪ ꓐꓰ ꓵ ꓩꓴ ꓡ ꓥꓳ꓿ 1 ꓘꓳ-ꓡꓲ-ꓕꓱ ꓕꓳ ꓶ 15 ꓕꓱ 58 ꓝꓲꓸ꓿ ꓖꓳ ꓡꓱ ꓠꓬꓲ ꓥꓪ ꓠꓲꓹ ꓠꓵ ꓟ ꓬꓲꓼ ꓤ ꓠꓬꓲ ꓤ ꓐꓴꓳ꓾ ꓠꓴ ꓪꓽ ꓠꓬ ꓟꓽ ꓶꓹ ꓡꓵ ꓡꓰ ꓝꓲ ꓕꓶꓻ ꓞꓹ ꓢꓲ ꓮ ꓕꓯꓽ ꓟꓲ ꓢꓲ ꓒꓽ ꓟꓬꓱꓽ ꓮꓽ ꓟꓬꓹ ꓬꓰ꓿ ꓮ ꓡꓲꓳ ꓐꓯ ꓠꓬ ꓢꓲ ꓒꓽ ꓠꓯꓸꓼ ꓗꓪ ꓠꓴ ꓪꓽ ꓢꓯꓼ ꓕꓵꓼ ꓪꓴꓽ ꓧꓶˍ ꓟ ꓠꓬ ꓮꓽ ꓔꓳˍ ꓡꓰ ꓟꓽ ꓥ ꓟ ꓠꓴ ꓪꓽ ꓢꓷꓸˍ ꓡꓳ꓿ ꓟꓸ ꓟꓲ ꓠꓬ ꓥ ꓮ ꓡꓲ ꓥ ꓕꓳ ꓶ ꓑꓶꓽ ꓕꓱ ꓟ ꓠꓬ ꓪꓽ ꓫꓵ ꓟꓽ ꓫꓱꓸ ꓡꓯꓽ ꓘꓳ ꓟ ꓮꓽ ꓟꓬꓹ ꓙꓳˍ ꓐꓷˍ ꓥ꓿ ꓖꓳ ꓟ ꓑꓶꓸ ꓓꓴ ꓥꓪ ꓠꓬ ꓮꓽ ꓠꓱ ꓟ ꓪꓽ ꓫꓵ ꓗꓪ ꓐꓰ ꓕꓱ ꓡꓱ ꓐꓰ ꓵˍ ꓟ ꓥ ꓡꓳ꓿ ꓠꓬꓲꓸ ꓟꓲ ꓕꓱ ꓗꓪ ꓬꓲ ꓕꓲ ꓟꓳꓼ ꓕꓲ ꓟ ꓣꓴ ꓢꓲ ꓠꓲ ꓣꓳ ꓕꓲ ꓠꓬꓲ ꓕꓲ ꓪꓽ ꓐꓰ ꓙꓻ ꓡꓯꓽ ꓘꓳ ꓠꓲꓹ ꓫꓵˍ ꓟ ꓠꓬ ꓮꓸ ꓫꓵ ꓥ ꓡ ꓐꓯ ꓠꓬ ꓟꓽ ꓶꓹ ꓡꓱ ꓡꓰ ꓡꓰ ꓢꓲ ꓒꓽ ꓠꓯꓸꓼ ꓗꓪ ꓕꓶꓻ ꓞꓹ ꓢꓴ ꓕꓱ ꓡꓱ ꓐꓰ ꓕꓲ-ꓟꓳ-ꓕꓲ ꓟ ꓣꓴ ꓢꓲ ꓠꓲ ꓢꓯꓼ ꓖꓶ ꓠꓲꓹ ꓫꓵˍ ꓡꓳ ꓥ꓿ ꓠꓬꓲꓸ ꓟꓲ ꓣꓳ ꓕꓶꓻ ꓞꓹ ꓡꓳ ꓐꓯ ꓟ ꓔꓯ ꓣꓳ ꓮꓽ ꓙꓵ ꓢꓴ ꓢꓲ ꓢꓴ ꓡꓰ ꓥꓳ꓿ ꓠꓬꓲꓸ ꓟꓲ ꓣꓳ ꓪꓽ ꓘꓴ ꓦꓲ ꓕꓱ ꓟ ꓠꓬꓲꓽ ꓚ ꓫꓬꓹ ꓠꓹ ꓟ ꓐꓱ ꓶ ꓠꓬ ꓕꓶꓻ ꓞꓹ ꓠꓹ ꓟ ꓐꓱ ꓶ ꓠꓬ ꓬꓲ ꓪꓴꓸ ꓔꓴ ꓕꓯ ꓡꓰ ꓣꓳ ꓩꓴ-ꓓꓰ-ꓫꓲ ꓕꓱ ꓟ ꓔꓯ ꓮꓽ ꓘꓶꓸ ꓙꓲ ꓠꓹ ꓟ ꓤꓲ ꓠꓹ ꓟ ꓐꓱ ꓶ ꓣꓳ ꓕꓱ ꓡꓱ ꓐꓰ ꓢꓯꓼ ꓕꓵꓼ ꓠ ꓗꓹ ꓥ꓿ ꓩꓴ-ꓓꓰ-ꓫꓲ ꓟꓽ ꓙꓲ ꓢꓲ ꓠꓲ ꓩꓴ-ꓓꓰ-ꓫꓲ ꓟꓽ ꓤꓲ ꓥꓳ ꓐꓯ ꓥꓳ ꓐꓯ ꓠꓬ ꓦꓲ ꓮꓽ ꓟꓬꓹ ꓚ ꓫꓬꓹ ꓔ ꓥ ꓟꓲ ꓮꓽ ꓘꓶꓸ ꓛꓲ ꓐꓲ ꓠ ꓫꓬꓹ ꓔ ꓥ ꓟꓲ ꓟꓽ ꓟꓶ ꓫꓵ ꓠꓬ ꓕꓱ ꓡꓱ ꓐꓰ ꓐꓱꓽ ꓡꓰ ꓡꓱꓸ ꓙꓰ ꓟ ꓥꓳ ꓕꓱ ꓡꓱ ꓐꓰ ꓡꓳꓸ ꓟꓳˍ ꓥ꓿ ꓝꓮꓲ ꓕꓲ ꓫꓵꓽ ꓠꓬ ꓣꓳ ꓢꓲ ꓜꓲ ꓕꓲ ꓜꓲ ꓔꓯ ꓣꓳ ꓡꓳꓸ ꓠꓬꓲ ꓕꓯ ꓠꓬ ꓮ ꓘꓶ ꓛꓲ ꓐꓲ ꓠꓬꓲ ꓬꓲ ꓢꓲꓽ ꓓꓱ ꓠꓬꓲ ꓕꓱ ꓡꓱ ꓐꓰ ꓗꓹ ꓥ ꓟꓲ ꓬꓲ ꓚꓰ ꓖꓳ ꓟ ꓮꓽ ꓠꓯꓸ ꓠꓯꓸ ꓟꓽ ꓕꓶꓻ ꓞꓹ ꓥꓳ ꓐꓯ ꓠꓬ ꓟꓲ ꓦꓲ ꓕꓳ ꓥꓳ ꓡ ꓕꓯ ꓠꓬ ꓟꓽ ꓕꓶꓻ ꓞꓹ ꓐ ꓡ ꓐꓯ ꓟ ꓔꓯ ꓣꓳ ꓡꓳꓸ ꓟꓳˍ꓿ ꓠꓬꓲ ꓟꓲ ꓣꓳ ꓟꓲ ꓕꓯ ꓢꓲ ꓗꓪ ꓢꓷꓸ ꓐꓰ ꓔꓳꓸ ꓔ ꓟ ꓕꓱ ꓟ ꓮꓽ ꓘꓶꓸ ꓐꓲꓽˍ ꓥꓳ ꓥ ꓡꓳꓸ ꓠꓬꓲ ꓘꓶ ꓕꓯ ꓳ ꓣꓳ ꓡꓳꓸ ꓟꓳˍ ꓕꓲ ꓒꓳꓹ ꓗꓪ ꓠꓬ ꓮꓽ ꓘꓶꓸ ꓐꓲꓽˍ ꓟ ꓢꓷꓸ ꓐꓰ ꓥ ꓡꓳ꓿ ꓖꓳ ꓡꓱ ꓥ ꓟꓲ ꓬꓲ ꓔꓯ ꓮꓸ ꓫꓵ ꓞꓹ ꓡ ꓐꓯ ꓠꓬ ꓬꓲ ꓚꓰ ꓟꓽ ꓙꓳ꓿ ꓬꓲ ꓚꓰ ꓟꓽ ꓙꓳ ꓟ ꓑꓶꓸ ꓓꓴ ꓠꓲ ꓟꓶ ꓤ ꓟꓽ ꓥ ꓠꓬ ꓬꓲ ꓠꓬ ꓜꓴꓻ ꓡꓰˍ ꓥꓳ ꓧꓳꓽ ꓡꓰˍ ꓥꓳ ꓕꓱ ꓡꓱ ꓐꓰ ꓡꓳꓸ ꓟꓳˍ꓿ ꓖꓳ ꓡꓱ ꓠꓬ ꓣꓳ ꓮꓽ ꓘꓶꓸ ꓬꓳꓸ ꓚꓰꓽˍ ꓟ ꓠꓬ ꓮ ꓡꓲ ꓫꓵꓽ ꓥ ꓡ ꓐꓯ ꓠꓬ ꓬꓲ ꓕꓯꓽ ꓫꓵ ꓟꓳꓻ ꓓꓻ ꓕꓲ ꓒꓳꓹ ꓗꓪ ꓐꓲꓽˍ ꓟ ꓐꓰ ꓧꓹ ꓟ ꓕꓱ ꓟ ꓕꓯꓽ ꓫꓵ ꓣꓳ ꓠꓯꓸꓼ ꓗꓪ ꓬꓲ ꓚꓰ ꓕꓶꓻˍ ꓟ ꓕꓱ ꓟ ꓠꓬ ꓪ ꓜꓲ ꓬꓳꓸ ꓚꓰꓽˍ ꓡꓳ ꓐꓯ ꓟ ꓔꓯ ꓣꓳ ꓡꓳꓸ ꓟꓳˍ ꓡꓳ꓿ ꓠꓬꓲꓸ ꓟꓲ ꓣꓳ ꓦ ꓡꓱ ꓢꓴ ꓪꓴ-ꓢ ꓤ ꓠꓱ ꓐꓴ ꓤꓲ ꓦꓬꓼ ꓠꓬꓲ ꓗꓪ ꓥ ꓟꓲ ꓬꓲ ꓕꓱ ꓡꓱ ꓥꓳ ꓥ꓿ ꓣꓳ ꓢꓴ ꓡꓳꓸ ꓟꓳˍ ꓟ ꓕꓲ ꓒꓳꓹ ꓗꓪ ꓠꓬ ꓣꓳ ꓮꓽ ꓘꓶꓸ ꓪꓴꓽ ꓡ ꓟꓳ ꓡ ꓔꓬ꓾ ꓮꓽ ꓘꓶꓸ ꓢꓷꓸ ꓡ ꓗꓴꓸ ꓡ ꓔꓬ꓾ ꓮꓽ ꓘꓶꓸ ꓙꓳ ꓙꓽ ꓡ ꓔꓬ ꓕꓱ ꓡꓱ ꓐꓰ ꓡꓳꓸ ꓟꓳˍ꓿ ꓖꓳ ꓡꓱ ꓥ ꓟꓲ ꓣꓳ ꓠꓬ ꓪꓴ-ꓢ ꓤ ꓠꓱ ꓥ ꓟ ꓑꓶꓸ ꓓꓴ ꓠꓲ ꓪꓴ-ꓢ ꓠꓯꓸꓼ ꓗꓪ ꓬꓲ ꓚꓰ ꓟꓽ ꓕꓶꓻ ꓔ ꓥꓳ ꓐꓯ ꓥꓳ ꓐꓯ ꓠꓬ ꓣꓳ ꓠꓬ ꓪꓴ-ꓢ ꓠꓯꓸꓼ ꓗꓪ ꓕꓶꓻˍ ꓟ ꓬꓲ ꓚꓰ ꓟꓽ ꓣꓳ ꓔ ꓥꓳ ꓐꓯ ꓥꓳ ꓐꓯ ꓠꓬ ꓣꓳ ꓔꓯ ꓤꓹ ꓠꓬꓲ ꓓꓴ ꓮꓸ ꓔꓯꓸ ꓔꓯꓸ ꓤ ꓔꓳꓹ ꓜꓳꓽ ꓡ ꓕꓯ ꓡꓰ ꓔꓳꓹ ꓟꓽ ꓘꓴ ꓣꓳ ꓠꓬ ꓡꓱꓸ ꓙꓰ ꓠꓹ ꓟ ꓥꓳ ꓕꓱ ꓡꓱ ꓐꓰ ꓡꓳꓸ ꓟꓳˍ꓿ ꓖꓳ ꓟ ꓑꓶꓸ ꓓꓴ ꓠꓲ ꓣꓳ ꓤꓲ ꓦꓬꓼ ꓠꓬꓲ ꓗꓪ ꓬꓳꓸ ꓚꓰꓽˍ ꓟ ꓠꓬ ꓮꓸ ꓫꓵ ꓥ ꓡ ꓐꓯ ꓠꓬ ꓢꓲ ꓒꓽ ꓪꓴ-ꓢ ꓠꓯꓸꓼ ꓗꓪ ꓣꓳ ꓬꓲ ꓚꓰ ꓕꓶꓻ ꓞꓹ ꓠꓹ ꓟ ꓕꓱ ꓟ ꓠꓬ ꓮꓽ ꓘꓶꓸ ꓬꓳꓸ ꓚꓰꓽˍ ꓟ ꓥ ꓡꓳ ꓕꓱ ꓡꓱ ꓐꓯ ꓠꓲꓹ ꓫꓵˍ ꓡꓳ꓿ ꓠꓬꓲꓸ ꓟꓲ ꓣꓳ ꓦ ꓡꓱ ꓔꓬ ꓟ ꓪꓴ-ꓢ ꓠꓬ ꓮ ꓡꓲ ꓫꓵꓽ ꓪꓴ-ꓢ ꓥ ꓟ ꓔꓯ ꓣꓳ ꓟꓽ ꓢꓷꓸ ꓕꓶꓻ ꓡꓶꓽ ꓥ꓿ ꓡꓳ ꓟꓲ ꓥꓳꓽ ꓗꓪ ꓠꓬ ꓕꓱ ꓡꓱ ꓐꓯˍ ꓐ ꓗꓳ ꓢꓲ ꓔꓯ ꓟꓲ ꓣꓳ ꓜꓲꓽ ꓔꓬ ꓟ ꓮꓸ ꓟꓳꓽ ꓠꓬ ꓬꓲ ꓑꓸ ꓥ ꓡ ꓬꓲ ꓟ ꓥ ꓡ ꓟ ꓣꓳ ꓟꓽ ꓢꓷꓸ ꓥ꓿ ꓪꓴ-ꓢ ꓠꓬ ꓦ ꓡꓱ ꓔꓬ ꓮꓽ ꓟꓬꓹ ꓗꓪ ꓗꓪ ꓕꓱ ꓡꓱ ꓐꓰ ꓙꓻ ꓡꓯꓽ ꓘꓳ ꓕꓯ ꓕꓱ ꓡꓱ ꓟ ꓔꓯ ꓡꓳꓸ ꓟꓳˍ꓿ ꓪꓴ-ꓢ ꓠꓬ ꓦ ꓡꓱ ꓔꓬ ꓡꓳ꓿ ꓪꓴ-ꓢ ꓪꓽ ꓠꓬꓲˍ ꓟ ꓔꓯ ꓟꓲ ꓢꓷꓸˍ ꓡꓳ꓿ ꓮꓽ ꓢꓳ ꓣꓳ ꓟꓴꓽ ꓗꓪ ꓫꓱꓸ ꓖꓶˍ ꓟ ꓗꓪ ꓥ ꓟꓲ ꓮꓽ ꓟꓬꓹ ꓕꓱ ꓡꓱ ꓐꓰ ꓪꓴ-ꓢ ꓪꓽ ꓠꓬꓲˍ ꓟ ꓦ ꓡꓱ ꓐꓳ ꓓꓻˍ ꓟ ꓕꓱ ꓟ ꓔꓯ ꓣꓳ ꓑ ꓙꓽ ꓪꓳ꓿ ꓖꓳ ꓡꓱ ꓥ ꓟꓲ ꓚꓵ ꓚꓵ ꓪꓴ-ꓢ ꓦ ꓡꓱ ꓐꓳ ꓓꓻˍ ꓟ ꓚꓵ ꓚꓵ ꓪꓴ-ꓢ ꓪꓽ ꓠꓬꓲˍ ꓟ ꓖꓳ ꓟ ꓠꓬ ꓣꓳ ꓠꓯꓸꓼ ꓗꓪ ꓚꓵ ꓚꓵ ꓣꓳ ꓟꓶ ꓕꓶꓻ ꓡꓰꓳ ꓡ ꓐꓯ ꓟ ꓔꓯ ꓣꓳ ꓓꓵꓽ ꓙ ꓠꓬꓲ ꓥ꓿ ꓕꓲ ꓧꓪꓹ ꓧꓪ ꓬꓲ ꓙꓬ ꓕꓴ ꓕꓱ ꓟ ꓠꓬ ꓬꓲ ꓙꓬ ꓮꓽ ꓘꓶꓸ ꓢꓲꓽ ꓢꓲ ꓠꓲ ꓟꓶꓽ ꓞꓹ ꓞꓹ ꓡ ꓕꓯ ꓠꓬ ꓣꓳ ꓬꓲꓻ ꓙꓬ ꓕꓱ ꓟ ꓓꓳꓻ ꓗꓷ ꓕꓯ ꓠꓬ ꓣꓳ ꓠꓯꓸꓼ ꓗꓪ ꓢꓲ ꓘꓪ ꓓꓰꓽ ꓡꓰˍ ꓟ ꓣꓳ ꓢꓷꓸˍ ꓡꓳ꓿ ꓛꓲ ꓛꓲ ꓙ ꓗꓷ ꓡ ꓟ ꓣꓳ ꓢꓷꓸˍ ꓡꓳ꓿ ꓢꓷꓸˍ ꓥ ꓟꓲ ꓟꓽ ꓓꓳꓻ ꓠꓬꓲ ꓕꓯ ꓠꓬ ꓢꓲ ꓘꓪ ꓓꓰꓽ ꓡꓰˍ ꓡꓳ ꓐꓯˍ ꓟ ꓔꓯ ꓣꓳ ꓘꓳ ꓣꓴ ꓟꓶ ꓟꓽ ꓓ꓿ ꓟꓴ ꓞꓹ ꓞꓹ ꓠꓲ ꓬꓲꓻ ꓙꓬ ꓢꓲ ꓠꓬꓲ ꓟꓽ ꓓ ꓐꓯ ꓦꓲ ꓠꓬꓲ ꓬꓲꓻ ꓙꓬ ꓕꓱ ꓟ ꓠꓯ ꓣꓳ ꓖꓳ ꓓꓰꓽ ꓔꓯ ꓡꓰ ꓧꓳꓸ ꓕꓲ ꓗꓷ ꓥꓳ ꓐꓯ ꓥꓳ ꓠꓬ ꓛꓲ ꓛꓲ ꓤ ꓕꓲ ꓑꓹ ꓗꓷ ꓡꓰˍ ꓥꓳ꓿ ꓖꓳ ꓡꓱ ꓥ ꓟꓲ ꓠꓴ ꓠꓯꓸꓼ ꓗꓪ ꓢꓲ ꓔꓬ ꓟ ꓬꓲꓻ ꓙꓬ ꓖꓳ ꓟ ꓔꓯ ꓠꓴ ꓢꓲ ꓘꓪ ꓟꓽ ꓓꓰꓽ ꓡꓰ ꓕꓱ ꓡꓱ ꓐꓰ ꓡꓳꓸ ꓟꓳˍ꓿ ꓠꓬꓲꓸ ꓟꓲ ꓪꓴ-ꓢ ꓥ ꓟꓲ ꓬꓲ ꓖꓳ ꓡꓱ ꓥꓳ꓿ ꓪꓴ-ꓢ ꓪꓽ ꓠꓬꓲˍ ꓟ ꓠꓴ ꓢꓷꓸˍ ꓡꓳ꓿ ꓖꓳ ꓡꓱ ꓥ ꓟꓲ ꓢꓷꓸˍ ꓟ ꓗꓪ ꓡꓰ ꓗꓷ ꓔ ꓢꓲ ꓠꓲ ꓠꓴ ꓠꓯꓸꓼ ꓗꓪ ꓚꓵ ꓚꓵ ꓘꓳ ꓣꓴ ꓟꓶˍ ꓟ ꓕꓱ ꓟ ꓟꓽ ꓟꓶ ꓢꓰꓽ ꓥꓳ ꓐꓯ ꓥꓳ ꓐꓯ ꓐꓯ ꓠꓬ ꓣꓳ ꓪꓴ-ꓢ ꓪꓽ ꓠꓬꓲˍ ꓟ ꓔꓯ ꓣꓳ ꓢꓲ ꓘꓪ ꓟꓽ ꓓꓰꓽ ꓡꓰ ꓣꓳ ꓟꓽ ꓘꓳ ꓣꓴ ꓟꓶ ꓐꓯ ꓟ ꓔꓯ ꓡꓳꓸ ꓟꓳˍ ꓡꓳ ꓥ꓿ ꓖꓳ ꓡꓱ ꓠꓬꓲ ꓠꓬꓲꓸ ꓟꓲ ꓣꓳ ꓪꓴ-ꓢ ꓔꓯ ꓠꓬ ꓢꓷꓸ ꓕꓲ ꓖꓼ ꓢꓷꓸˍ ꓟ ꓟꓽ ꓥ ꓥ꓿ ꓠꓯꓸꓼ ꓗꓪ ꓣꓳ ꓚꓵ ꓚꓵ ꓣꓴ ꓟꓶ ꓕꓶꓻ ꓡꓰ ꓦꓲ ꓠꓬꓲ ꓪꓴ-ꓢ ꓐꓰ ꓕꓲ ꓠꓬꓲ ꓡꓰ ꓕꓲ ꓠꓬꓲ ꓗꓪ ꓣꓳ ꓙꓻ ꓡꓯꓽ ꓘꓳˍ ꓟ ꓕꓱ ꓡꓱ ꓐꓰ ꓒꓬꓱꓼ ꓡ ꓠꓬ ꓪ ꓜꓲ ꓣꓳ ꓠꓯꓸꓼ ꓗꓪ ꓢꓲ ꓘꓪ ꓓꓰꓽ ꓡꓰ ꓓꓴ ꓦ ꓡꓱ ꓐꓳ ꓓꓴ ꓕꓱ ꓡꓱ ꓧꓪ ꓟꓶ ꓓꓻ ꓡꓳ ꓐꓯ ꓟ ꓔꓯ ꓡꓳꓸ ꓟꓳˍ ꓡꓳ ꓥ꓿ ꓮ ꓟꓶ ꓥꓪ ꓔꓯ ꓠꓬ ꓠꓴ ꓪꓽ ꓮ ꓟꓶ ꓢꓲ ꓟꓳꓻ ꓠꓬꓲˍ ꓥꓳ꓿ ꓥꓪ ꓟꓲ ꓠꓴ ꓪꓽ ꓔꓯ ꓮ ꓟꓶ ꓢꓲ ꓟꓳꓻ ꓠꓬꓲˍ ꓥꓳ꓿ ꓠꓴ ꓪꓽ ꓥꓪ ꓫꓱꓹ ꓟꓽ ꓢꓷ꓾ ꓥꓪ ꓟꓲ ꓠꓴ ꓪꓽ ꓫꓱꓹ ꓟꓽ ꓢꓷ꓿ ꓢꓷꓸˍ ꓡꓰ ꓢꓷꓸˍ ꓡꓳ꓿ ꓔꓲ ꓛꓲ ꓕꓱ ꓟ ꓠꓯꓸꓼ ꓗꓪ ꓡꓰ ꓙꓳˍ ꓥ꓿ ꓖꓳ ꓡꓱ ꓥ ꓟꓲ ꓥꓪ ꓐꓰ ꓫꓴꓹ ꓡꓯꓽ ꓘꓳˍ ꓟ ꓥꓪ ꓛꓳꓽ ꓒꓯꓹ ꓠꓬ ꓥꓪ ꓮ ꓡꓲ ꓫꓵꓽ ꓗ ꓡ ꓔꓯ ꓠꓴ꓾ ꓥꓪ ꓮ ꓡꓲ ꓫꓵꓽ ꓜꓽ ꓓꓴ ꓔꓯ ꓠꓴ꓾ ꓥꓪ ꓬꓲ ꓫꓱꓹ ꓮ ꓡꓲ ꓫꓵꓽ ꓙꓳˍ ꓐꓯ ꓟ ꓮꓽ ꓙꓵ ꓔꓯ ꓠꓬ ꓬꓲ ꓢꓷꓸˍ ꓡꓳ꓿ ꓖꓳ ꓟ ꓑꓶꓸ ꓓꓴ ꓠꓲ ꓪꓽ ꓡꓯꓽ ꓘꓳˍ ꓕꓯ ꓕꓲ ꓣꓳ ꓞꓳ ꓕꓲ ꓣꓳ ꓟꓽ ꓠꓵ ꓟ ꓔꓯ ꓠꓬ ꓤ ꓟꓳ ꓡꓯꓽ ꓘꓳ ꓠ ꓡꓳ꓿ ꓖꓳ ꓟ ꓡꓰ ꓐꓰ ꓥꓳ ꓠꓬꓲꓸ ꓟꓲ ꓣꓳ ꓪꓴ-ꓢ ꓔꓯ ꓢꓷꓸ ꓕꓲ ꓖꓼ ꓡꓰ ꓢꓷꓸˍ ꓟ ꓠꓯꓸꓼ ꓗꓪ ꓔꓬ ꓢꓲ ꓠꓲ ꓚꓵ ꓚꓵ ꓪꓴ-ꓢ ꓐꓰ ꓫꓴꓹ ꓡꓯꓽ ꓘꓳ ꓙ ꓡꓯꓽ ꓘꓳ ꓡꓰˍ ꓟ ꓠꓯꓸꓼ ꓗꓪ ꓣꓳ ꓟꓽ ꓔꓬ꓿ ꓖꓳ ꓟ ꓠꓯꓸꓼ ꓗꓪ ꓣꓳ ꓬꓲ ꓚꓰ ꓟꓽ ꓕꓶꓻ ꓔ ꓥꓳ ꓐꓯ ꓠꓬ ꓪꓴ-ꓢ ꓮ ꓡꓲ ꓫꓵꓽ ꓠꓵˍ ꓟ ꓣꓳ ꓟꓽ ꓢꓷ꓿ ꓢꓷꓸˍ ꓥ ꓟꓲ ꓣꓳ ꓣꓱꓽ ꓬꓰ ꓟꓽ ꓐ ꓡ ꓕꓱ ꓡꓱ ꓐꓰ ꓣꓳ ꓤꓲ ꓦꓬꓼ ꓠꓬꓲ ꓗꓪ ꓕꓱ ꓡꓱ ꓐꓰ ꓗꓹ ꓡꓳ ꓥ꓿ ꓖꓳ ꓡꓱ ꓠꓬꓲ ꓠꓬꓲꓸ ꓟꓲ ꓣꓳ ꓪꓴ-ꓢ ꓔꓯ ꓢꓷꓸ ꓕꓲ ꓖꓼ ꓢꓷꓸˍ ꓟ ꓤꓲ ꓦꓬꓼ ꓠꓬꓲ ꓟꓽ ꓥ ꓥ꓿ ꓠꓯꓸꓼ ꓗꓪ ꓓꓳꓻ ꓗꓷ ꓢꓲ ꓠꓲ ꓢꓲꓽ ꓘꓪ ꓓꓰꓼ ꓡꓰˍ ꓟ ꓠꓬꓲꓸ ꓠꓬꓲ ꓢꓲ ꓒꓽ ꓪꓽ ꓠꓬꓲˍ ꓟ ꓪꓴ-ꓢ ꓪꓽ ꓠꓬꓲˍ ꓟ ꓔꓯ ꓣꓳ ꓚꓵ ꓚꓵ ꓑꓯꓹ ꓟꓶ ꓡꓰˍ ꓟ ꓤꓲ ꓦꓬꓼ ꓠꓬꓲ ꓖꓳ ꓟ ꓠꓯꓸꓼ ꓗꓪ ꓣꓳ ꓞꓳ ꓙꓳ ꓢꓲ ꓠꓲ ꓕꓶꓻ ꓞꓹ ꓝꓲ ꓠꓹ ꓟ ꓐꓱ ꓶ ꓕꓱ ꓡꓱ ꓐꓰ ꓫꓬꓼ ꓖꓶ ꓡꓯꓽ ꓘꓳ ꓠꓲꓹ ꓫꓵˍ ꓡꓳ ꓥ꓿ ꓝꓮꓲ ꓕꓲ ꓫꓵꓽ ꓠꓬ ꓣꓳ ꓢꓲ ꓒꓽ ꓪꓴ-ꓢ ꓣꓳ ꓪꓴ-ꓢ ꓐꓰ ꓣꓳ ꓫꓴꓹ ꓡꓰ ꓕꓯ ꓠꓬ ꓪꓴ-ꓢ ꓬꓲ ꓠꓲꓹ ꓡꓶꓽ ꓠꓬ ꓮ ꓡꓲ ꓫꓵꓽ ꓙꓳˍ ꓡ꓾ ꓪꓴ-ꓢ ꓠꓬ ꓮ ꓡꓲ ꓫꓵꓽ ꓔꓯ ꓠꓵˍ ꓡ ꓐꓯ ꓟ ꓔꓯ ꓣꓳ ꓢꓷꓸ ꓡꓰˍ ꓡꓳ ꓥ꓿ ꓖꓳ ꓟ ꓗꓸ ꓠꓯꓸ ꓠꓬ ꓣꓳ ꓖꓳ ꓟ ꓔꓯ ꓣꓱꓽ ꓬꓰ ꓐ ꓡ ꓞꓳ ꓫꓱꓽ ꓠꓲꓹ ꓫꓵˍ ꓡꓳ ꓐꓯ ꓟ ꓔꓯ ꓣꓳ ꓡꓳꓸ ꓟꓳˍ ꓡꓳ꓿ ꓣꓳ ꓦꓲ ꓢꓲ ꓒꓽ ꓦꓲ ꓢꓲ ꓟ ꓣꓱꓽ ꓢꓴ ꓐꓴ ꓣꓳ ꓦꓲ ꓢꓲ ꓒꓽ ꓟꓽ ꓠꓵ ꓟ ꓬꓲ ꓫꓱꓹ ꓖꓳ ꓟ ꓔꓯ ꓠꓬ ꓣꓳ ꓦꓲ ꓢꓲ ꓟ ꓣꓱꓽ ꓢꓴ ꓐꓴ ꓤ ꓟꓳˍ ꓟ ꓡꓰ ꓐꓰ ꓣꓳ ꓦꓲ ꓢꓲ ꓟ ꓟꓽ ꓠꓲꓹ ꓒꓴ ꓟ ꓬꓲ ꓫꓱꓹ ꓔꓯ ꓣꓳ ꓦꓲ ꓢꓲ ꓒꓽ ꓣꓱꓽ ꓢꓴ ꓠꓬ ꓤ ꓟꓳˍ ꓟ ꓡꓰ ꓐꓰ ꓥ꓿ ꓣꓳ ꓦꓲ ꓢꓲ ꓟ ꓠꓵˍ ꓟ ꓔꓯ ꓬꓲ ꓠꓲꓹ ꓫꓵˍ ꓟ ꓔꓯ ꓡꓰ ꓣꓳ ꓢꓯꓼ ꓕꓵꓼ ꓢꓲ ꓠꓲ ꓬꓲ ꓖꓶˍ ꓟ ꓡꓰ ꓐꓰ ꓠꓬꓲꓸ ꓟꓲ ꓪꓴ-ꓢ ꓔꓯ ꓥ ꓟꓲ ꓣꓳ ꓬꓲ ꓖꓳ ꓡꓱ ꓠꓲꓹ ꓠꓵ ꓢꓲ ꓣꓱꓽ ꓙ ꓠ ꓗꓹ ꓡꓳ ꓐꓯ ꓟ ꓔꓯ ꓣꓳ ꓡꓳꓸ ꓟꓳˍ ꓡꓳ꓿ ꓖꓳ ꓡꓱ ꓠꓬ ꓪꓴ-ꓢ ꓠꓬ ꓣꓳ ꓕꓯ ꓫꓵ ꓗꓪ ꓮ ꓡꓲ ꓫꓵꓽ ꓬꓲ ꓠꓲꓹ ꓡꓶꓽ ꓒꓬꓱꓼ ꓡ ꓝꓲ ꓠꓲꓹ ꓫꓵˍ ꓡ ꓐꓯ ꓠꓬ ꓞꓳ ꓤ ꓥ ꓕ ꓑꓳꓸ ꓠꓬ ꓢꓲ ꓒꓽ ꓬꓰ-ꓢꓴ ꓔꓯ ꓙꓵꓻ ꓢꓲ ꓘꓳ ꓣꓴ ꓟꓶ ꓡꓰ ꓢꓴ ꓒꓬꓱꓼ ꓡ ꓝꓲ ꓠꓲꓹ ꓫꓵˍ ꓡꓳ꓿ ꓮꓽ ꓟꓬꓹ ꓧꓪ ꓗꓪ ꓥꓪ ꓬꓲ ꓕꓱ ꓡꓱ ꓐꓯ ꓛꓬ ꓥꓳ ꓥ꓿ ꓘꓴ ꓜꓲ ꓞꓳ ꓠꓯꓸꓼ ꓗꓪ ꓔꓬ ꓢꓲ ꓠꓲ ꓕꓲ ꓞꓲꓼ ꓕꓲ ꓑ ꓢꓯꓼ ꓟꓬ ꓣꓳ ꓟꓶˍ ꓟ ꓟꓽ ꓥ꓿ ꓥ ꓣꓳ ꓜꓴꓻ ꓕꓱ ꓟ ꓠꓯꓸꓼ ꓗꓪ ꓔꓬ ꓟ ꓑꓶꓸ ꓓꓴ ꓠꓲ ꓕꓲ ꓞꓲꓼ ꓕꓲ ꓑ ꓢꓯꓼ ꓟꓬ ꓟꓶˍ ꓟ ꓟꓽ ꓥ꓿ ꓢꓲ ꓒꓽ ꓬꓰ-ꓢꓴ ꓙꓲ-ꓢꓴ ꓔꓯ ꓙꓵꓻ ꓢꓲ ꓘꓳ ꓣꓴ ꓗꓷ ꓢꓴ ꓖꓳ ꓕꓲ ꓣꓳ ꓟ ꓡꓰ ꓢꓯꓼ ꓟꓬ ꓟꓶˍ ꓟ ꓥ ꓡꓳ꓿ ꓖꓳ ꓡꓱ ꓠꓬꓲ ꓣꓳ ꓠꓬ ꓘꓴ ꓜꓲ ꓞꓳ ꓠꓯꓸꓼ ꓗꓪ ꓔꓬ ꓟ ꓡꓰ ꓕꓽ ꓗꓷ ꓡꓰ ꓝꓲ ꓠꓬꓲꓸ ꓟꓲ ꓚꓵ ꓚꓵ ꓢꓲꓽ ꓘꓪ ꓓꓰꓼ ꓡꓰˍ ꓟ ꓢꓲ ꓒꓽ ꓬꓰ-ꓢꓴ ꓔꓯ ꓣꓳ ꓙꓵꓻ ꓢꓲ ꓘꓳ ꓣꓴ ꓟꓶ ꓡꓰ ꓡ ꓐꓯˍ ꓟ ꓔꓯ ꓣꓳ ꓚꓲ ꓛꓬ ꓢꓯꓸ ꓢꓲ ꓠꓬꓲ ꓥ ꓣꓳ ꓚꓲ ꓛꓬ ꓤꓲ ꓦꓬꓼ ꓠꓬꓲ ꓔꓯ ꓣꓳ ꓓꓵꓽ ꓙꓽ ꓠꓬꓲ ꓓꓵꓽ ꓙꓽ ꓠꓬꓲ ꓢꓲ ꓠꓲ ꓟꓽ ꓟꓶ ꓢꓰꓼ ꓢꓴ ꓙꓳˍ ꓐꓷˍ ꓠꓬ ꓠꓬꓲꓸ ꓟꓲ ꓚꓬꓴ ꓙ ꓢꓴ ꓢꓲ ꓒꓽ ꓬꓰ-ꓢꓴ ꓔꓯ ꓣꓳ ꓙꓵꓻ ꓘꓳ ꓣꓴ ꓡꓯ꓿ ꓬꓲ ꓙꓵꓻ ꓬꓲ ꓦꓬꓼ ꓠꓬꓲ ꓢꓯꓸ ꓔꓬ ꓟ ꓝꓲꓸ ꓗꓪ ꓡꓰ ꓣꓳ ꓙꓵꓻ ꓠꓹ ꓟ ꓬꓲ ꓙꓵꓻ ꓙꓳˍ ꓡꓳ ꓥ꓿ ꓣꓳ ꓢꓲ ꓒꓽ ꓬꓰ-ꓢꓴ ꓔꓯ ꓢꓷꓸ ꓕꓲ ꓖꓼ ꓠꓲ ꓟꓴꓽ ꓗꓪ ꓗꓪ ꓛꓲ ꓬꓰˍ ꓟ ꓟꓽ ꓥ꓿ ꓢꓲ ꓒꓽ ꓬꓰ-ꓢꓴ ꓔꓯ ꓙꓵꓻ ꓢꓲ ꓘꓳ ꓣꓴ ꓢꓴ ꓔꓯ ꓡꓰ ꓟꓴꓽ ꓗꓪ ꓗꓴꓷꓼ ꓗꓪ ꓛꓲ ꓬꓰ ꓠꓹ ꓟ ꓐꓱ ꓶ ꓬꓲ ꓙꓵꓽ ꓪ ꓕꓱ ꓡꓱ ꓖꓶ ꓔ ꓟ ꓑꓶꓸ ꓓꓴ ꓠꓬꓲꓸ ꓟꓲ ꓣꓳ ꓕꓱ ꓡꓱ ꓐꓰ ꓙꓵꓻ ꓠꓹ ꓟ ꓠꓬ ꓪꓴ-ꓢ ꓬꓲ ꓠꓲꓹ ꓡꓶꓽ ꓙꓳˍ ꓡꓳ꓿ ꓝꓮꓲ ꓕꓲ ꓫꓵꓽ ꓠꓬ ꓙꓵꓻ ꓘꓳ ꓣꓴ ꓗꓷ ꓗꓸ ꓠꓯꓸ ꓥ ꓟꓲ ꓪꓴ-ꓢ ꓬꓲ ꓠꓲꓹ ꓡꓶꓽ ꓬꓲ ꓕꓵꓼ ꓪ ꓔꓯ ꓒꓵꓽ ꓞꓳ ꓠꓹ ꓟ ꓪꓴ-ꓢ ꓠꓬ ꓠꓬꓲꓸ ꓟꓲ ꓣꓳ ꓙꓲ-ꓢꓴ ꓢꓲ ꓕꓲ ꓣꓳ ꓡꓰ ꓕꓲ ꓣꓳ ꓔꓯ ꓬꓲ ꓠꓲꓹ ꓡꓶꓽ ꓕꓱ ꓡꓱ ꓐꓰ ꓙꓳˍ ꓡꓳ ꓥ꓿ ꓣꓳ ꓠꓬ ꓪꓴ-ꓢ ꓬꓲ ꓠꓲꓹ ꓡꓶꓽ ꓬꓲ ꓐꓯ ꓘꓶꓽ ꓔꓯ ꓠ ꓡꓳꓹ ꓒꓵꓽ ꓞꓳ ꓟ ꓠꓬ ꓣꓳ ꓪꓽ ꓘꓴ ꓦꓲ ꓠꓯꓸꓼ ꓗꓪ ꓔꓬ ꓕꓯ ꓡꓰ ꓟꓽ ꓥ꓾ ꓚꓲ ꓛꓬ ꓦꓲ ꓘꓶꓽ ꓗꓪ ꓔꓬ ꓕꓯ ꓡꓰ ꓟꓽ ꓥ꓿ ꓮ ꓡꓲ ꓗꓪ ꓛꓲ ꓬꓰˍ ꓥ ꓟꓲ ꓣꓳ ꓪꓴ-ꓢ ꓠꓯꓸꓼ ꓗꓪ ꓬꓲ ꓚꓰ ꓕꓶꓻ ꓔ ꓢꓴ ꓡ ꓞꓳ ꓕꓲ ꓣꓳ ꓠꓬ ꓦ ꓡꓱ ꓐꓳ ꓓꓻˍ ꓡꓳ꓿ ꓮ ꓡꓲ ꓫꓵꓽ ꓞꓳ ꓤ ꓐꓰ ꓪꓽ ꓡꓯꓽ ꓘꓳ ꓡꓰˍ ꓥ ꓟꓲ ꓪꓴ-ꓢ ꓠꓯꓸꓼ ꓗꓪ ꓬꓲ ꓚꓰ ꓕꓶꓻ ꓔ ꓟ ꓞꓳ ꓤ ꓖꓳ ꓕꓲ ꓣꓳ ꓟ ꓠꓬ ꓦ ꓡꓱ ꓐꓳ ꓐꓳ ꓡꓰ ꓬꓲ ꓪꓴ-ꓢ ꓟꓲꓽ ꓙꓬ ꓗꓪ ꓦꓰꓼ ꓕꓶꓻ ꓐ ꓡ ꓡꓳ꓿ ꓖꓳ ꓡꓱ ꓥ ꓟꓲ ꓠꓴ ꓬꓲ ꓚꓰ ꓕꓱ ꓟ ꓠꓬ ꓢꓲ ꓒꓽ ꓠꓯꓸꓼ ꓗꓪ ꓟꓽ ꓦꓰꓼ ꓕꓶꓻ ꓔ ꓥꓳ ꓐꓯ ꓥꓳ ꓐꓯ ꓠꓬ ꓜꓽ ꓢꓴ ꓓꓳ ꓢꓴ ꓐꓰ ꓔ ꓡꓰ ꓕꓯ ꓖꓳ ꓟ ꓔꓯ ꓞꓳ ꓙꓰˍ ꓥꓳ꓿ ꓟꓽ ꓙꓲ ꓟꓽ ꓟꓬꓱꓽ ꓬꓲ ꓢꓴ ꓐꓰ ꓪꓽ ꓡꓰ ꓕꓯ ꓖꓳ ꓟ ꓗꓸ ꓠꓯꓸ ꓫꓵ ꓗꓪ ꓣꓳ ꓞꓳ ꓙꓰˍ ꓥꓳ꓿ ꓖꓳ ꓡꓱ ꓠꓬꓲ ꓠꓬꓲꓸ ꓠꓬꓲ ꓟꓽ ꓜꓲ ꓦꓬꓼ ꓠꓬꓲ ꓗꓪ ꓠꓬ ꓮꓽ ꓟꓬꓹ ꓫꓵ ꓮꓽ ꓟꓬꓹ ꓒꓳꓹ ꓗꓪ ꓣꓳ ꓐꓱ ꓶ ꓚꓵꓹ ꓣꓳ ꓓꓴ ꓥ ꓕꓱ ꓡꓱ ꓐꓰ ꓥꓳꓽ ꓙꓰ ꓠꓹ ꓟ ꓐꓱ ꓶ ꓣꓳ ꓔꓯ ꓬꓲ ꓫꓵꓽ ꓬꓲ ꓙꓰ ꓮꓽ ꓟꓬꓹ ꓒꓳꓹ ꓗꓪ ꓕꓱ ꓡꓱ ꓐꓰ ꓚꓵꓹ ꓣꓳ ꓓꓴ ꓮꓽ ꓟꓬꓹ ꓙꓳˍ ꓡꓳ꓿ ꓖꓳ ꓟ ꓠꓯꓸꓼ ꓗꓪ ꓣꓳ ꓪꓴ-ꓢ ꓕꓯ ꓪꓴ-ꓢ ꓠꓯꓸꓼ ꓗꓪ ꓬꓲ ꓚꓰ ꓟꓽ ꓣꓳ ꓔ ꓕꓯ ꓠꓬ ꓣꓳ ꓤꓲ ꓦꓬꓼ ꓠꓬꓲ ꓐꓱ ꓶ ꓠꓬ ꓓꓵꓽ ꓙꓽ ꓪꓴꓽ ꓧꓶ ꓓꓴ ꓬꓲ ꓓꓽ ꓟ ꓙꓳˍ ꓡꓳ꓿ ꓪ ꓜꓲ ꓠꓬ ꓮ ꓟꓶ ꓟ ꓞꓳ ꓡꓱ ꓤ ꓐꓴ ꓮꓽ ꓘꓶꓸ ꓕꓱ ꓡꓱ ꓐꓰ ꓓꓵꓽ ꓙꓽ ꓪꓴꓽ ꓧꓶ ꓙꓳ ꓙꓳˍ꓿ ꓥꓪ ꓚꓲ ꓛꓬ ꓔꓯ ꓥ ꓟꓲ ꓮ ꓐꓲ ꓕꓲ ꓫꓵꓸ ꓙꓳ ꓮ ꓟꓲ ꓕꓲ ꓫꓵꓸ ꓙꓳˍ ꓡꓳ ꓥ꓿ ꓬꓲ ꓪꓽ ꓐꓱ ꓶ ꓠꓬ ꓕꓲ ꓠꓬꓲ ꓕꓲ ꓠꓬꓲ ꓠꓬ ꓪꓽ ꓘꓴ ꓖꓶ ꓢꓲ ꓠꓲ ꓪꓴ-ꓢ ꓐꓯ ꓘꓶ ꓟꓸ ꓖꓶˍ ꓟ ꓡꓰ ꓬꓲ ꓐ ꓡ ꓠꓱꓸ ꓐꓯ ꓮꓸ ꓫꓵ ꓬꓲ ꓖꓶ ꓟꓽ ꓐ ꓡ ꓥ꓿ ꓮ ꓡꓲ ꓗꓹ ꓐꓯ ꓠꓬ ꓞꓲ ꓪꓴꓽ ꓡ ꓟ ꓐꓰ ꓕꓲ ꓡꓰ ꓞꓳ ꓡꓯꓸ ꓒꓱ ꓡ ꓕꓯ ꓠꓬ ꓮꓽ ꓘꓶꓸ ꓘꓶꓸ ꓟꓸ ꓟ ꓔꓯ ꓟꓲ ꓬꓰ ꓟꓽ ꓘꓳ ꓣꓳ ꓠꓲꓹ ꓫꓵ ꓥ꓿ ꓕꓱ ꓡꓱ ꓮ ꓡꓲ ꓥ ꓡꓳꓸ ꓡꓳꓸ ꓡꓯꓸ ꓡꓯꓸ ꓕꓱ ꓡꓱ ꓐꓰ ꓔꓬ ꓟ ꓔꓯ ꓠꓵ ꓠꓲꓹ ꓫꓵ ꓡ꓿ ꓖꓳ ꓟ ꓑꓶꓸ ꓓꓴ ꓠꓲ ꓪꓴ-ꓢ ꓐꓯ ꓘꓶ ꓗꓪ ꓡꓰ ꓬꓲ ꓚꓰ ꓟꓽ ꓕꓶꓻ ꓥꓳ ꓐꓯ ꓠꓬ ꓬꓲ ꓪꓽ ꓐꓱ ꓶ ꓮꓽ ꓘꓶꓸ ꓓꓵꓽ ꓙꓽ ꓪꓴꓽ ꓧꓶ ꓓꓴ ꓕꓱ ꓡꓱ ꓐꓰ ꓙꓳˍ ꓡꓳ꓿ ꓖꓳ ꓡꓱ ꓠꓬꓲ ꓣꓳ ꓠꓬ ꓪꓴ-ꓢ ꓬꓲ ꓠꓲꓹ ꓡꓶꓽ ꓠꓯꓸꓼ ꓗꓪ ꓦꓰꓼ ꓕꓶꓻ ꓗꓴꓸ ꓠꓹ ꓟ ꓐꓱ ꓶ ꓠꓬ ꓪꓴ-ꓢ ꓐꓯ ꓘꓶ ꓔꓯ ꓥ ꓟꓲ ꓣꓳ ꓒꓵꓽ ꓞꓳ ꓗꓴꓸ ꓠꓹ ꓟ ꓕꓱ ꓡꓱ ꓐꓰ ꓣꓱꓽ ꓬꓯꓼ ꓡꓳ ꓐꓯ ꓟ ꓔꓯ ꓕꓱ ꓡꓱ ꓐꓰ ꓡꓳꓸ ꓟꓳˍ ꓡꓳ꓿ ꓮ ꓡꓲ ꓗꓪ ꓔꓬ ꓥ ꓟꓲ ꓮꓸ ꓫꓵ ꓬꓰˍ ꓥ ꓟꓲ ꓪꓴ-ꓢ ꓔꓯ ꓠ ꓐꓽ ꓕꓲ ꓗꓪ ꓣꓳ ꓗꓷ ꓔ ꓠꓹ ꓟ ꓣꓳ ꓚꓬ ꓡꓳ꓿ ꓠꓬꓲꓸ ꓟꓲ ꓣꓳ ꓬꓲ ꓚꓰ ꓠꓬ ꓬꓲ ꓕꓯꓽ ꓫꓵ ꓗꓪ ꓡꓰ ꓙꓳˍ ꓥꓳ ꓐꓯ ꓥꓳ ꓐꓯ ꓠꓬ ꓖꓳ ꓟ ꓠꓬ ꓞꓳ ꓡꓳꓸ ꓟꓳˍ ꓟ ꓕꓲ ꓒꓳꓹ ꓗꓪ ꓠꓬ ꓪꓴꓽ ꓡ ꓟ ꓡꓰ ꓐꓰ ꓗꓹ ꓥ ꓟꓲ ꓠꓯꓸ ꓠꓯꓸ ꓗꓪ ꓮꓽ ꓠꓯꓸ ꓠꓯꓸ ꓬꓲ ꓚꓰ ꓟꓽ ꓣꓳ ꓔ ꓥꓳ ꓐꓯ ꓠꓬ ꓟꓽ ꓟꓶ ꓫꓵ ꓕꓯ ꓠꓬ ꓬꓲ ꓠꓬ ꓟꓽ ꓦꓰꓼ ꓕꓶꓻ ꓡꓰ ꓡꓱꓸ ꓙꓰˍ ꓥꓳ ꓐꓱꓽ ꓙꓰˍ ꓥꓳ ꓥ꓿ ꓖꓳ ꓟ ꓡꓰ ꓐꓰ ꓥꓳ꓿ ꓠꓬꓲꓸ ꓟꓲ ꓣꓳ ꓪꓴ-ꓢ ꓔꓯ ꓠ ꓐꓽ ꓕꓲ ꓗꓪ ꓗꓷ ꓔ ꓣꓳ ꓧꓪ ꓙꓽ ꓧꓪ ꓓꓳ ꓚꓱꓹ ꓠꓬ ꓟꓽ ꓫꓵ ꓕ ꓑꓳꓸ ꓮꓽ ꓘꓶꓸ ꓣꓳ ꓚꓬ ꓟ ꓥꓳ꓿ ꓥ ꓟꓲ ꓠꓯ ꓢꓷꓸ ꓠꓲꓹ ꓕꓱ ꓟ ꓟꓲ ꓮꓽ ꓘꓶꓸ ꓣꓳ ꓚꓬ ꓟ ꓥꓳ꓿ ꓮꓸ ꓫꓵ ꓚꓱꓹ ꓥ ꓟꓲ ꓣꓳ ꓟꓲ ꓠꓯ ꓗꓪ ꓔꓬ ꓕꓯ ꓣꓱꓽ ꓬꓰ ꓠꓹ ꓟ ꓚꓱꓹ ꓮꓽ ꓙꓵ ꓠꓬ ꓣꓳ ꓐꓱ ꓶ ꓣꓳ ꓚꓬ ꓟ ꓥꓳ꓿ ꓖꓳ ꓡꓱ ꓥ ꓟꓲ ꓕꓱ ꓟ ꓔꓯ ꓬꓲ ꓙꓵꓹ ꓖꓶ ꓟꓬꓽ ꓡꓰ ꓢꓲ ꓠꓲ ꓠꓬꓲꓸ ꓟꓲ ꓣꓳ ꓪꓴ-ꓢ ꓔꓯ ꓙ ꓡꓯꓽ ꓘꓳˍ ꓟ ꓗꓪ ꓗꓸ ꓠꓯꓸ ꓛꓲ ꓡꓰ ꓥꓳ ꓐꓯ ꓥꓳ ꓐꓯ ꓠꓬ ꓣꓳ ꓐꓱ ꓶ ꓠꓬ ꓠꓲꓹ ꓟ ꓫꓸ ꓓꓴ ꓥ ꓡꓳ꓿ ꓥ ꓣꓳ ꓐꓱ ꓶ ꓗꓹ ꓐꓽ ꓓꓴ ꓥ ꓡꓳ꓿ ꓖꓳ ꓟ ꓑꓶꓸ ꓓꓴ ꓠꓲ ꓪꓴ-ꓢ ꓔꓯ ꓠ ꓐꓽ ꓕꓲ ꓗꓷ ꓔ ꓟ ꓤꓲ ꓦꓬꓼ ꓠꓬꓲ ꓗꓪ ꓠꓬ ꓪꓴ-ꓢ ꓥ ꓟꓲ ꓬꓲ ꓖꓳ ꓡꓱ ꓣꓳ ꓔꓯ ꓶꓼ ꓤ ꓫꓱꓹ ꓤ ꓡꓴꓽ ꓖꓶ ꓡ ꓥꓳ꓿ ꓣꓳ ꓞꓹ ꓟ ꓔꓯ ꓪꓴ-ꓢ ꓠꓬ ꓕꓲ ꓠꓬꓲ ꓡꓰ ꓕꓲ ꓠꓬꓲ ꓗꓪ ꓕꓱ ꓡꓱ ꓐꓰ ꓡꓴꓽ ꓖꓶ ꓡ ꓥꓳ꓿ ꓖꓳ ꓡꓱ ꓠꓬꓲ ꓣꓳ ꓠꓬ ꓪꓴ-ꓢ ꓠꓯꓸꓼ ꓗꓪ ꓬꓲ ꓚꓰ ꓦꓰꓼ ꓕꓶꓻ ꓢꓲ ꓠꓲ ꓪꓴ-ꓢ ꓔꓯ ꓢꓷꓸ ꓢꓴ ꓪꓴ-ꓢ ꓐꓰ ꓙꓻ ꓡꓯꓽ ꓘꓳ ꓢꓴ ꓥ ꓠꓹ ꓟ ꓐꓱ ꓶ ꓣꓳ ꓢꓯꓼ ꓕꓵꓼ ꓙꓰ ꓡꓯ ꓐꓰ ꓕꓱ ꓡꓱ ꓐꓰ ꓬꓲ ꓪꓴꓸ ꓕꓲ ꓘꓶꓽ ꓗꓪ ꓕꓱ ꓡꓱ ꓢꓯꓼ ꓖꓶ ꓠꓲꓹ ꓫꓵˍ ꓡꓳ꓿ ꓠꓬꓲ ꓘꓶꓽ ꓕꓲ ꓘꓶꓽ ꓗꓪ ꓠꓬ ꓮ ꓡꓲ ꓫꓵꓽ ꓔꓯ ꓢꓯꓼ ꓖꓶ ꓠꓲꓹ ꓫꓵˍ ꓡ ꓐꓯ ꓠꓬ ꓣꓳ ꓙ ꓟꓳ ꓘꓶꓽ ꓔꓯ ꓦ ꓡꓱ ꓐꓳ ꓢꓴ ꓣꓳ ꓬꓰ ꓠ ꓗꓹ ꓡꓳ꓿ ꓥ ꓦꓰꓼ ꓕꓶꓻ ꓠꓹ ꓟ ꓠꓬ ꓕꓶꓻ ꓟ ꓠꓯꓸꓼ ꓗꓪ ꓦꓰꓼ ꓕꓶꓻ ꓞꓹ ꓐ ꓡ ꓠꓹ ꓟ ꓠꓬ ꓣꓳ ꓙ ꓟꓳ ꓘꓶꓽ ꓔꓯ ꓣꓳ ꓦ ꓡꓱ ꓐꓳ ꓡꓯ꓿ ꓪꓴ-ꓢ ꓢꓲꓽ ꓫꓬ ꓕꓳ ꓶ ꓗꓪ ꓐꓳ ꓔ ꓟ ꓐꓯ ꓘꓶꓽ ꓕꓲ ꓘꓶꓽ ꓡꓰ ꓘꓶꓽ ꓠꓬ ꓮꓽ ꓔꓳ ꓬꓲ ꓖꓳꓽ ꓐꓳ ꓔ ꓟ ꓕꓲ ꓘꓶꓽ ꓟꓲ ꓟꓽ ꓙꓳ꓿ ꓪꓴ-ꓢ ꓐꓯ ꓔ ꓟ ꓙ ꓟꓳ ꓘꓶꓽ ꓮꓽ ꓙꓵ ꓠꓬ ꓐꓲ ꓡ ꓠꓹ ꓟ ꓡꓰ ꓥ ꓡꓳ꓿ ꓥ ꓟꓽ ꓐꓲ ꓡ ꓟ ꓟꓽ ꓒꓬꓱꓼ ꓡ ꓟ ꓕꓲ ꓫꓵꓽ ꓟꓲ ꓟꓽ ꓙꓳ꓿ ꓥ ꓮꓽ ꓔꓳ ꓬꓲ ꓖꓳꓽ ꓐꓳ ꓔ ꓟ ꓕꓲ ꓘꓶꓽ ꓟꓲ ꓟꓽ ꓙꓳ ꓐꓯ ꓟ ꓔꓯ ꓣꓳ ꓡꓳꓸ ꓟꓳˍ ꓡꓳ꓿ ꓖꓳ ꓡꓱ ꓥ ꓟꓲ ꓠꓬꓲꓸ ꓟꓲ ꓣꓳ ꓤꓲ ꓦꓬꓼ ꓠꓬꓲ ꓐꓱ ꓶ ꓕꓲ ꓠꓬꓲ ꓡꓰ ꓕꓲ ꓠꓬꓲ ꓐꓱ ꓶ ꓗꓪ ꓠꓬ ꓠꓴ ꓫꓸ ꓖꓶ ꓕꓲ ꓠꓬꓲ ꓐꓱ ꓶ ꓥ ꓟꓲ ꓕꓽ ꓙꓽ ꓫꓸ ꓪꓴ-ꓢ ꓡꓰ ꓙ ꓟꓳ ꓘꓶꓽ ꓮꓽ ꓟꓬꓹ ꓢꓲꓽ ꓫꓬ ꓕꓳ ꓶ ꓠꓯꓸꓼ ꓗꓪ ꓣꓳ ꓔꓯ ꓖꓶ ꓔ ꓡꓳ꓿ ꓥ ꓖꓳ ꓡꓱ ꓥ ꓟꓲ ꓣꓳ ꓠꓬ ꓞꓳ ꓤ ꓫꓵꓽ ꓜꓴ ꓧꓪꓽ ꓜꓴ ꓢꓴ ꓥ ꓟ ꓑꓶꓸ ꓓꓴ ꓠꓲ ꓕꓲ ꓠꓬꓲ ꓕꓲ ꓠꓬꓲ ꓗꓪ ꓓꓵꓽ ꓙꓽ ꓪꓴꓽ ꓧꓶ ꓓꓴ ꓮꓽ ꓘꓶꓸ ꓙꓳˍ꓿ ꓥꓪ ꓠꓴꓽ ꓡꓳ ꓟꓲꓽ ꓟꓴꓽ ꓗꓪ ꓠꓬ ꓥ ꓮ ꓟꓶ ꓕꓱ ꓕꓲ ꓝꓲꓸ ꓠꓬ ꓠꓴ ꓪꓽ ꓙꓲ ꓢꓴ ꓢꓷꓸ ꓔ ꓥꓳ꓿ ꓟꓵꓽ ꓘꓳꓼ ꓫꓵꓽ ꓪꓴꓻ ꓑꓶꓸ ꓓꓴ ꓠꓲ ꓓꓵꓽ ꓙꓽ ꓪꓴꓽ ꓧꓶˍ ꓡꓳ꓿ ꓥ ꓤ ꓠꓱ ꓔꓯ ꓟꓯꓼ ꓬꓲ ꓝꓲꓸ ꓟ ꓑꓶꓸ ꓓꓴ ꓓꓵꓽ ꓙꓽ ꓪꓴꓽ ꓧꓶˍ ꓡꓳ꓿ ꓮ ꓠꓬꓲ ꓫꓵ ꓕꓲ ꓝꓲꓸ ꓟ ꓠꓬ ꓮꓽ ꓘꓶꓸ ꓓꓵꓽ ꓙꓽ ꓪꓴꓽ ꓧꓶˍ ꓟ ꓑꓶꓸ ꓓꓴ ꓠꓲ ꓥꓪ ꓠꓴꓽ ꓠꓬ ꓕꓲ ꓣꓳ ꓞꓳ ꓕꓲ ꓣꓳ ꓢꓸ ꓕꓱ ꓥ ꓟꓲ ꓢꓯꓼ ꓖꓶ ꓓꓴ ꓟꓽ ꓙꓳ ꓠ ꓛꓲ ꓕꓱ ꓡꓱ ꓐꓰ ꓗꓷ ꓡꓰ꓿ ꓖꓳ ꓡꓱ ꓥ ꓟꓲ ꓕꓲ ꓠꓬꓲ ꓕꓲ ꓪꓽ ꓐꓰ ꓪꓴ-ꓢ ꓟꓲꓽ ꓙꓬ ꓗꓪ ꓪꓽ ꓘꓴ ꓢꓲ ꓠꓲ ꓪꓴ-ꓢ ꓔꓯ ꓶꓼ ꓓꓰꓽ ꓢꓲ ꓠꓲ ꓕꓱ ꓡꓱ ꓐꓰ ꓢꓯꓸ ꓔꓬ ꓡꓳ꓿ ꓥ ꓕꓱ ꓡꓱ ꓐꓰ ꓬꓲ ꓚꓰꓹ ꓧꓪ ꓔꓬ ꓡꓳ ꓐꓯ ꓔꓯ ꓕꓱ ꓡꓱ ꓐꓯ ꓖꓶ ꓠꓲꓹ ꓫꓵ꓿ ꓖꓳ ꓟ ꓑꓶꓸ ꓓꓴ ꓠꓲ ꓪꓴ-ꓢ ꓖꓶ ꓔ ꓟ ꓥꓪ ꓠꓬ ꓠꓴ ꓪꓽ ꓐꓰ ꓮ ꓕꓯ ꓟꓲ ꓔꓬ ꓡꓳ꓿ ꓡꓳ꓿ ꓠꓴ ꓪꓽ ꓔꓯ ꓥꓪ ꓠꓬ ꓮ ꓕꓯˍ ꓟꓲ ꓡꓳꓸ ꓙ ꓔꓬ ꓡꓳ ꓐꓯˍ ꓟ ꓙ ꓟꓳ ꓘꓶꓽ ꓕꓱ ꓕꓲ ꓘꓶꓽ ꓟ ꓔꓯ ꓥ ꓟꓲ ꓣꓳ ꓕ ꓟꓲ ꓡꓰ꓿ ꓠꓬꓲꓸ ꓟꓲ ꓣꓳ ꓮ ꓡꓲ ꓗꓪ ꓔꓬ ꓥ ꓟꓲ ꓣꓳ ꓮ ꓐꓽ ꓮ ꓟ ꓟꓽ ꓟꓳꓻ ꓗꓪ ꓔꓬ ꓥ ꓟꓲ ꓣꓳ ꓘꓴ ꓜꓲ ꓞꓳ ꓗꓪ ꓟ ꓟꓸ ꓒ ꓟꓸ ꓟ ꓪꓴ ꓟꓽ ꓟꓳꓻ ꓗꓪ ꓔꓬ ꓥ ꓟꓲ ꓠꓬꓲꓸ ꓟꓲ ꓣꓳ ꓐꓰ ꓕꓲ ꓪꓺꓼ ꓔꓬ ꓢꓴ ꓠꓬ ꓪꓴ-ꓢ ꓥ ꓡꓳ꓿ ꓣꓳ ꓐꓰ ꓕꓲ ꓪꓺꓼ ꓔꓬ ꓢꓴ ꓠꓬ ꓢꓲꓽ ꓫꓬ ꓟ ꓦ ꓥ ꓡꓳ꓿ ꓣꓳ ꓔꓯ ꓡꓳꓸ ꓔꓬ ꓡꓳ꓿ ꓥꓪ ꓤ ꓔꓯ ꓠꓬ ꓮ ꓕꓯ ꓟꓲ ꓕꓲ ꓘꓶꓽ ꓕꓱ ꓡꓱ ꓐꓯ ꓖꓶˍ ꓥ꓿ ꓮ ꓟ ꓟꓽ ꓔꓬ ꓥ ꓟꓲ ꓮ ꓟ ꓟꓽ ꓟꓳꓻ ꓥ ꓟꓲ ꓪꓴ-ꓢ ꓠꓴ ꓔꓯ ꓟꓳꓻˍ ꓠꓬꓲ ꓥ꓿ ꓕꓱ ꓡꓱ ꓠꓬꓲ ꓪꓴ-ꓢ ꓟꓽ ꓠꓲꓹ ꓒꓴ ꓟ ꓔꓯ ꓠꓴ ꓕꓽ ꓕꓽ ꓬꓰ ꓐꓯ ꓟ ꓮ ꓕꓯ ꓟꓲ ꓮ ꓡꓯ ꓙꓬ ꓟꓲ ꓥꓪ ꓬꓲ ꓡꓯ ꓖꓳ ꓕꓲ ꓘꓶꓽ ꓟ ꓡꓯꓼ ꓫꓴ ꓗꓷ ꓩꓴˍ ꓥ꓿ ꓕꓱ ꓡꓱ ꓐꓰ ꓙꓳ ꓗ ꓖꓶ ꓓꓴ ꓕꓱ ꓡꓱ ꓐꓰ ꓬꓰ ꓖꓶˍ ꓡꓳ ꓥ꓿ ꓖꓳ ꓟ ꓑꓶꓸ ꓓꓴ ꓠꓲꓹ ꓣꓳ ꓕꓲ ꓖ ꓕꓲ ꓧꓪ ꓠꓬ ꓣꓳ ꓞꓳ ꓤ ꓠꓬ ꓠꓲꓹ ꓟ ꓫꓵ ꓟꓽ ꓐ ꓡ ꓟ ꓑꓶꓸ ꓓꓴ ꓠꓲ ꓪꓴ-ꓢ ꓬꓲ ꓝꓲꓸ ꓔꓯ ꓣꓳ ꓦꓴ ꓠꓯꓹ ꓟꓽ ꓐ ꓡ ꓕꓱ ꓡꓱ ꓐꓰ ꓮꓽ ꓟꓬꓹ ꓧꓪ ꓗꓷ ꓡꓰˍ ꓡꓳ꓿ ꓣꓳ ꓡꓲ ꓢꓴ ꓐꓴ ꓠꓬ ꓞꓳ ꓟꓳꓽ ꓐꓴ ꓠꓬ ꓕꓱ ꓐꓯˍ ꓥ꓿ ꓣꓳ ꓡꓲ ꓢꓴ ꓠꓬ ꓠꓲꓹ ꓟ ꓠꓬꓲꓸ ꓢ ꓡꓰ ꓠꓬ ꓘꓶꓽ ꓢ ꓞꓳ ꓙꓽ ꓡꓰ ꓕꓲ ꓒꓳꓹ ꓞꓳ ꓟꓲ ꓡ ꓠꓬ ꓕꓲ ꓒꓳꓹ ꓡꓱꓹ ꓙꓽ ꓖꓶ꓾ ꓕꓲ ꓒꓳꓹ ꓞꓳ ꓟꓲ ꓡ ꓠꓬ ꓕꓲ ꓒꓳꓹ ꓡꓱꓹ ꓙꓽ ꓖꓶ ꓥ ꓕꓱ ꓬꓰˍ ꓙꓳ꓿ ꓖꓳ ꓠꓬ ꓮꓸ ꓫꓵ ꓑꓶꓸ ꓓꓴ ꓥ ꓐꓯ ꓠꓬ ꓣꓳ ꓡꓲ ꓢꓴ ꓠꓬꓲ ꓟ ꓠꓬ ꓓꓴ ꓓꓴ ꓗꓹ ꓡꓳ ꓕꓱ ꓐꓯ ꓫꓵ ꓥ꓿ ꓖꓳ ꓥ ꓟꓲ ꓣꓳ ꓡꓲ ꓢꓴ ꓠꓬ ꓞꓳ ꓟꓳꓽ ꓐꓴ ꓡꓯ ꓕꓱ ꓡꓱ ꓗꓹ ꓡ ꓠꓽ ꓕꓱ ꓡꓱ ꓗꓹ ꓡ ꓐꓰ ꓠ ꓠꓬꓲ ꓠꓬ ꓟꓽ ꓥ ꓡꓯ꓿ ꓖꓳ ꓡꓱ ꓐꓰ ꓕꓲ ꓒꓳꓹ ꓟꓲ ꓡ ꓕꓲ ꓒꓳꓹ ꓡꓱꓹ ꓙꓽ ꓟ ꓠꓬ ꓮꓽ ꓘꓶꓸ ꓡ ꓡ ꓢꓯꓸ ꓢꓯꓸ ꓥ꓾ ꓩꓣꓯꓸ ꓗꓹ ꓥ ꓐꓯ ꓫꓵ ꓥ꓾ ꓮꓽ ꓘꓶꓸ ꓙꓽ ꓟꓬ ꓡꓯ ꓐꓯ ꓫꓵ ꓥ꓿ ꓮ ꓒꓵꓽ ꓕꓲ ꓚꓳꓹ ꓔꓶ ꓠꓹ ꓠꓬ ꓢ ꓠꓬꓲ ꓞꓲ ꓟꓽ ꓣꓱꓻ ꓡ ꓠꓬ ꓙꓰ ꓦꓲ ꓠꓬꓲ ꓟꓰ ꓠꓬꓲ ꓕꓱ ꓗꓹ ꓣꓳ ꓣꓳ ꓡꓲ ꓢꓴ ꓠꓲꓹ ꓟ ꓠꓬ ꓥ꓿ ꓖꓳ ꓡꓱ ꓠꓬ ꓕꓱ ꓗꓪ ꓟꓲ ꓬꓲ ꓝꓲꓸ ꓞꓲ ꓡꓳ꓿ ꓪꓴ-ꓢ ꓟꓲ ꓮ ꓟꓶ ꓗꓪ ꓛꓲ ꓟꓲꓽ ꓟꓽ ꓬꓰ ꓡ ꓕꓱ ꓡꓱ ꓐꓰ ꓣꓳ ꓓꓵꓽ ꓙꓽ ꓪꓴꓽ ꓧꓶ ꓓꓴ ꓮꓽ ꓘꓶꓸ ꓙꓳ ꓡ ꓗꓪ ꓣꓳ꓿ ꓖꓳ ꓡꓱ ꓥ ꓟꓲ ꓬꓲ ꓧꓳꓽ ꓧꓪ ꓪꓴ-ꓢ ꓠꓬ ꓗꓸ ꓠꓯꓸ ꓛꓲ ꓡꓰ ꓡꓳ ꓐꓯ ꓟ ꓟꓽ ꓙꓳ ꓥ꓿ ꓟꓲ ꓕꓯꓽ ꓫꓵ ꓙ ꓙꓳ ꓐꓯ ꓟ ꓟꓽ ꓙꓳ꓿ ꓪꓴ-ꓢ ꓠꓬ ꓬꓲ ꓙꓵꓹ ꓔꓶ ꓔꓶ ꓟꓬꓱꓽ ꓬꓰ ꓢꓴ ꓥ ꓡꓳ ꓐꓯ ꓟ ꓔꓯ ꓣꓳ ꓡꓳꓸ ꓟ꓿ ꓢꓳ-ꓡꓳ-ꓪ ꓔꓲ ꓔꓯ ꓣꓳ ꓡꓳꓸ ꓠꓬꓲ ꓔꓯ ꓞꓳ ꓙꓳ ꓢꓴ ꓥ ꓟꓲ ꓡ ꓔꓬ ꓬꓲ ꓟꓯꓼ ꓤ ꓐꓴ ꓥ ꓟꓲ ꓜꓴ ꓠꓬꓲ ꓛꓱꓽ ꓠꓬꓲ ꓟꓽ ꓓꓳ꓾ ꓓꓵꓽ ꓙ ꓪꓴꓽ ꓧꓶ ꓠꓬꓲ ꓟꓽ ꓓꓳ ꓥ꓿ ꓢ-ꓟꓴ-ꓬꓲ ꓥ ꓟꓲ ꓟꓽ ꓛꓲ ꓡ꓿ ꓡꓳꓸ ꓔꓬ ꓟꓽ ꓘꓴ ꓕꓲ ꓑꓹ ꓤ ꓗꓪ ꓬꓲ ꓪꓴ-ꓢ ꓟꓽ ꓠꓲꓹ ꓒꓴ ꓟ ꓔꓯ ꓕꓱ ꓡꓱ ꓐꓰ ꓬꓰ ꓗꓷ ꓠ ꓗꓷ ꓡꓰ꓿ ꓮꓸ ꓫꓵ ꓑꓶꓸ ꓓꓴ ꓥ ꓕꓲ ꓑꓹ ꓤ ꓔꓯ ꓡꓳꓸ ꓔꓬ ꓟꓽ ꓘꓴ ꓜꓲ ꓣꓴ ꓓꓴ ꓖꓳ ꓟ ꓔꓯ ꓬꓲ ꓟꓬ ꓢꓲꓽ ꓗꓪ ꓟꓳꓻ ꓡ ꓕꓯ ꓪꓴ-ꓢ ꓔꓯ ꓦ ꓡꓱ ꓐꓳˍ ꓟ ꓗꓸ ꓠꓯꓸ ꓫꓵ ꓗꓪ ꓛꓲ ꓡꓰ ꓟ ꓑꓶꓸ ꓓꓴ ꓠꓲ ꓠꓬꓲꓸ ꓟꓲ ꓬꓲ ꓔꓯ ꓪ ꓔꓲ ꓙꓵꓽ ꓪ ꓗꓪ ꓐꓰ ꓣꓴ ꓞꓰꓻ ꓗꓷ ꓠꓹ ꓟ ꓕꓱ ꓡꓱ ꓐꓰ ꓒꓲꓼ ꓡ ꓡꓳ ꓐꓯ ꓟ ꓔꓯ ꓡꓳꓸ ꓟꓳˍ꓿ ꓮ-ꓐ-ꓡ-ꓦ ꓔꓯ ꓟꓲ ꓣꓳ ꓡꓳꓸ ꓠꓬꓲ ꓥ꓿ ꓠꓴ ꓔꓯ ꓠꓬ ꓤ ꓖꓶˍ ꓥꓳ꓿ ꓠꓴ ꓤ ꓠꓴ ꓙꓰ-ꓠꓷ-ꓣꓷ-ꓫꓲ ꓕꓲ ꓧꓳꓽ ꓟ ꓠꓬ ꓮꓽ ꓟꓬꓹ ꓟꓬꓽ ꓡ ꓐꓶꓸ ꓡ ꓝꓲˍ ꓥꓳ ꓐꓰ ꓪꓴ-ꓢ ꓙ ꓟꓳ ꓘꓶꓽ ꓖꓶ ꓔ ꓡꓳ꓿ ꓕꓲ ꓘꓳꓼ ꓟꓲ ꓟꓽ ꓟꓶ ꓡ꓾ ꓥꓪꓽ ꓘꓳꓼ ꓟꓲ ꓟꓽ ꓟꓶ ꓡ꓾ ꓞꓲ ꓘꓳꓼ ꓟꓲ ꓟꓽ ꓟꓶ ꓡ꓾ ꓠꓬꓲꓽ ꓝꓲ ꓘꓳꓼ ꓟꓲ ꓟꓽ ꓟꓶ ꓡ ꓥ꓿ ꓮꓽ ꓟꓬꓹ ꓘꓳꓼ ꓗꓷ ꓡꓯ ꓕꓯ ꓮ ꓡꓲ ꓗꓪ ꓕꓱ ꓟ ꓠꓬ ꓟꓽ ꓮ ꓡꓲ ꓥ ꓢꓷ ꓥ꓿ ꓬꓲ ꓚꓳ ꓟ ꓗꓪ ꓐꓰ ꓦꓲ ꓠꓲ ꓬꓲ ꓚꓲ ꓛꓬ ꓢꓯꓼ ꓕꓵꓼ ꓢꓲ ꓠꓲ ꓟꓶ ꓡꓰ ꓟ ꓤ ꓑꓶꓸ ꓓꓴ ꓠꓲ ꓫꓵꓻ ꓪꓴꓻ ꓬꓲ ꓓꓽ ꓟ ꓓꓳ ꓡ ꓡꓳ꓿ ꓮ ꓟꓶ ꓗꓪ ꓛꓲ ꓥ ꓟꓲ ꓫꓵꓻ ꓪꓴꓻ ꓬꓲ ꓕꓱ ꓡꓱ ꓙꓳ ꓔꓬ ꓡꓳ꓿ ꓠꓬꓲꓸ ꓟꓲ ꓙ ꓟꓳ ꓘꓶꓽ ꓖꓶ ꓔ ꓟ ꓬꓲ ꓙꓵꓻ ꓛꓲ ꓡ ꓕꓯ ꓞꓳ ꓤ ꓠꓬꓲ ꓒꓬꓱꓼ ꓡ ꓟꓽ ꓓꓻ ꓐꓰ ꓓꓵꓽ ꓙꓽ ꓔ ꓟ ꓬꓲ ꓙꓵꓻ ꓛꓲ ꓡ ꓕꓯ ꓪꓴ-ꓢ ꓠꓬ ꓓꓽ ꓐ ꓪ ꓡꓳ ꓥ ꓒꓬꓱꓼ ꓡ ꓟꓽ ꓓ ꓟ ꓕꓯꓼ ꓫꓵ ꓘꓳ ꓙꓰ ꓢꓲ ꓠꓲ ꓪꓴ-ꓢ ꓪꓽ ꓠꓬꓲˍ ꓟ ꓟꓬꓱ ꓓꓳꓽ ꓓꓽ ꓟ ꓠꓬ ꓖꓳ ꓗꓪ ꓓꓳ ꓡ ꓠꓹ ꓟ ꓪꓴ-ꓢ ꓟꓬꓱꓽ ꓬꓰˍ ꓡꓳ ꓐꓯ ꓟ ꓔꓯ ꓣꓳ ꓡꓳꓸ ꓟꓳˍ꓿ ꓖꓳ ꓟ ꓑꓶꓸ ꓓꓴ ꓠꓲ ꓠꓬꓲꓸ ꓟꓲ ꓣꓳ ꓤꓲ ꓦꓬꓼ ꓠꓬꓲ ꓗꓪ ꓕꓲ ꓧꓪꓸ ꓧꓪ ꓠꓬ ꓥꓳ ꓡꓳꓸ ꓓꓴ ꓟꓽ ꓙꓳ ꓠ ꓛꓲ ꓥ꓾ ꓕꓲ ꓧꓪꓸ ꓧꓪ ꓠꓬ ꓓꓵꓽ ꓙꓽ ꓙꓲ ꓖꓴ ꓟꓽ ꓙꓳ ꓠ ꓛꓲ ꓣꓳ ꓠꓯꓸꓼ ꓗꓪ ꓬꓰ ꓫꓸ ꓓꓴ ꓙꓳ ꓡ꓿ ꓮ ꓟꓶ ꓥꓪ ꓠꓴꓽ ꓡꓳꓽ ꓟꓲꓽ ꓟꓲ ꓗꓪ ꓕꓲ ꓐꓱ ꓠꓬ ꓔꓷꓹ ꓖꓴ ꓟꓽ ꓙꓳ꓾ ꓬꓲꓻ ꓙ ꓢꓴ ꓟꓽ ꓙꓳ ꓟ ꓑꓶꓸ ꓓꓴ ꓠꓲ ꓚꓲ ꓛꓬ ꓓꓻ ꓚꓲ ꓛꓬ ꓢꓰꓼ ꓫꓵꓻ ꓢꓴ ꓞꓳ ꓡꓱꓹ ꓤ ꓪꓽ ꓘꓶꓸ ꓙꓳˍ ꓟꓯꓼ ꓬꓰ ꓠꓲꓹ ꓟꓽ ꓫꓵ ꓟ ꓑꓶꓸ ꓓꓴ ꓥ꓿ ꓕꓱ ꓡꓱ ꓐꓰ ꓮꓽ ꓟꓬꓹ ꓫꓵꓽ ꓗꓪ ꓓꓵꓽ ꓙꓽ ꓙꓲ ꓖꓴ ꓟꓽ ꓙꓳ꓿ ꓕꓲ ꓐꓱ ꓞꓳ ꓟꓳꓽ ꓐꓴ ꓠꓬ ꓚꓲ ꓛꓬ ꓤ ꓠꓱ ꓑꓶꓸ ꓓꓴ ꓠꓲ ꓓꓵꓽ ꓙꓽ ꓪꓴꓽ ꓧꓶ ꓢꓲ ꓠꓲ ꓚꓲ ꓛꓬ ꓓꓻ ꓚꓲ ꓛꓬ ꓢꓰꓼ ꓢꓴ ꓫꓴ ꓥ ꓠꓬ ꓔꓴꓲ ꓔꓳꓸ ꓓꓯ ꓢꓲ ꓫꓵꓻ ꓢꓴ ꓕꓱ ꓡꓱ ꓐꓰ ꓮꓽ ꓟꓬꓹ ꓙꓳˍ꓿ ꓠꓬꓲꓸ ꓟꓲ ꓢꓲ ꓒꓽ ꓪꓴ-ꓢ ꓔꓯ ꓣꓳ ꓦ ꓡꓱ ꓐꓳ ꓔ ꓕꓽ ꓠꓬ ꓕꓯ ꓠꓬ ꓣꓳ ꓦ ꓡꓱ ꓔꓬ ꓟ ꓪꓴ-ꓢ ꓠꓬ ꓙ ꓖꓴ ꓟꓽ ꓙꓳ ꓟ ꓗꓪ ꓙ ꓖꓶ ꓫꓬꓹ ꓖꓴ ꓐ ꓡ ꓢꓴ ꓥ ꓡꓳ꓿ ꓬꓲ ꓙꓲ ꓟꓵꓽ ꓗꓪ ꓐꓰ ꓧꓳꓽ ꓛꓲ ꓡ ꓕꓯ ꓠꓬ ꓟꓲ ꓕꓯ ꓗꓸ ꓠꓯꓸ ꓫꓵ ꓗꓪ ꓥ ꓟꓲ ꓞꓲ ꓙꓳ ꓢꓴ ꓖꓼ ꓡꓳ꓿ ꓟꓲ ꓕꓯ ꓫꓵ ꓗꓪ ꓙ ꓖꓴ ꓟꓽ ꓙꓳ꓿ ꓖꓳ ꓡꓱ ꓥ ꓟꓲ ꓓꓵꓽ ꓙ ꓟꓶˍ ꓟ ꓪꓴ-ꓢ ꓪꓽ ꓠꓬꓲˍ ꓟ ꓪꓴ-ꓢ ꓟꓲ ꓓꓳꓽ ꓠꓬ ꓖꓳ ꓗꓪ ꓓꓳ ꓡ ꓡꓳ꓿ ꓠꓬꓲꓸ ꓟꓲ ꓣꓳ ꓠꓯꓸꓼ ꓗꓪ ꓣꓳ ꓤꓲ ꓦꓬꓼ ꓠꓬꓲ ꓗꓪ ꓥ ꓮꓽ ꓟꓬꓹ ꓫꓵꓽ ꓮꓽ ꓟꓬꓹ ꓒꓳꓹ ꓗꓪ ꓣꓳ ꓦꓲ ꓘꓴꓽ ꓕꓲ ꓟ ꓕꓲ ꓟ ꓟꓽ ꓫꓱꓸ ꓡꓯꓽ ꓘꓳ꓿ ꓕꓲ ꓟ ꓠꓯꓸꓼ ꓗꓪ ꓣꓳ ꓬꓲꓻ ꓫꓸ ꓓꓴ ꓙꓳˍ ꓡ ꓪꓴ-ꓢ ꓔꓯ ꓣꓳ ꓐꓯ ꓖꓶ ꓙ ꓖꓴ ꓟꓽ ꓙꓳ ꓗꓪ ꓙ ꓖꓴ ꓫꓬꓹ ꓖꓴ ꓐ ꓡ ꓢꓴ ꓠꓬ ꓪꓴ-ꓢ ꓕꓱ ꓕꓲ ꓣꓳ ꓟ ꓥ ꓡꓳ꓿ ꓠꓬꓲꓸ ꓟꓲ ꓠꓴ ꓖꓳ ꓘꓶ ꓛꓲ ꓪꓽ ꓠꓬꓲˍ ꓟ ꓪꓴ-ꓢ ꓔꓯ ꓣꓳ ꓠꓬ ꓘꓳ ꓣꓴ ꓟꓶ ꓔ ꓢꓴ ꓥ ꓡꓳ꓿ ꓖꓳ ꓟ ꓑꓶꓸ ꓓꓴ ꓣꓳ ꓠꓯꓸꓼ ꓗꓪ ꓓꓵꓽ ꓙꓽ ꓙꓲ ꓖꓴ ꓟꓽ ꓙꓳ ꓠ ꓛꓲ ꓠꓲꓹ ꓟ ꓫꓸ ꓓꓴ ꓓꓵꓽ ꓙꓽ ꓪꓴꓽ ꓧꓶ ꓓꓴ ꓕꓽ ꓗꓷ ꓡꓰ ꓝꓲ ꓡꓯ ꓥ꓿ ꓕꓱ ꓡꓱ ꓐꓰ ꓢꓯꓼ ꓖꓶ ꓠꓲꓹ ꓫꓬ ꓪꓴ-ꓢ ꓬꓲ ꓙ ꓟꓳ ꓘꓶꓽ ꓔꓯ ꓦ ꓡꓱ ꓐꓳ ꓢꓲ ꓠꓲ ꓖꓳ ꓟ ꓔꓯ ꓣꓳ ꓠꓲꓹ ꓟ ꓫꓵ ꓫꓵ ꓡꓰ ꓐꓰ ꓣꓳ ꓡꓳꓸ ꓔꓬ ꓡꓯ ꓕꓱ ꓡꓱ ꓐꓰ ꓢꓯꓼ ꓖꓶ ꓠꓲꓹ ꓫꓬ ꓡꓳ꓿ ꓢꓲ ꓒꓽ ꓣꓳ ꓔꓯ ꓧꓳꓽ ꓡ ꓡꓳ ꓐꓯˍ ꓟ ꓟꓲ ꓮ ꓕꓯ ꓕꓲ ꓝꓲꓸ ꓢꓲ ꓥ ꓢꓷ ꓥ꓿ ꓕꓱ ꓟꓳ ꓛꓲ ꓡꓳꓸ ꓗꓷˍ ꓟꓲ ꓟꓽ ꓛꓲ ꓡ꓿ ꓟꓲ ꓠꓯ ꓦꓬꓼ ꓠꓬꓲ ꓠꓬ ꓪ ꓜꓲ ꓪ ꓜꓲ ꓥꓶ ꓡꓰ ꓔꓬ ꓡꓳ꓿ ꓕ ꓓꓵꓽ ꓙ ꓪꓴꓽ ꓧꓶ ꓢꓲ ꓒꓽ ꓐꓯ ꓔ ꓟ ꓐꓯ ꓘꓶ ꓠꓬ ꓮꓽ ꓙꓵ ꓒꓬꓱꓼ ꓡ ꓠꓹ ꓟ ꓥ ꓡꓳ꓿ ꓣꓳ ꓬꓰ ꓠ ꓗꓹ ꓟ ꓠꓬ ꓙꓲ ꓙꓲ ꓙꓳ ꓙꓳ ꓡꓰ ꓪꓴ-ꓢ ꓠꓲꓹ ꓡꓶꓽ ꓞꓳ ꓢꓲ ꓠꓲ ꓔꓯ ꓡꓳꓸ ꓔꓬ ꓠꓹ ꓟ ꓡꓰ ꓥ ꓡꓳ ꓐꓰ ꓕꓱ ꓡꓱ ꓐꓰ ꓢꓯꓼ ꓖꓶ ꓠꓲꓹ ꓫꓵˍ ꓡꓳ꓿ ꓬꓲ ꓟꓶꓽ ꓡꓳꓹ ꓬꓰ ꓕꓲ ꓘꓶꓽ ꓗꓪ ꓠꓬ ꓢꓲ ꓒꓽ ꓟꓬꓱꓽ ꓔꓯ ꓮꓽ ꓟꓬꓹ ꓬꓰ ꓕꓱ ꓡꓱ ꓐꓰ ꓢꓯꓼ ꓖꓶ ꓠꓲꓹ ꓫꓵˍ ꓥ꓿ ꓣꓳ ꓮꓽ ꓙꓵ ꓢꓴ ꓠꓬ ꓕꓲ ꓞꓲꓼ ꓕꓲ ꓑ ꓕꓱ ꓡꓱ ꓣꓳ ꓕꓲ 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 ꓟꓳꓻ ꓤ ꓟꓽ ꓗꓪ ꓡꓰ ꓔꓬ ꓟ ꓟꓽ ꓥ꓿ ꓥ ꓤ ꓠꓱ ꓠꓬ ꓟꓳꓽ ꓡ ꓥꓳ꓾ ꓞꓳ ꓟꓳꓽ ꓠꓬ ꓫꓵꓻ ꓬꓰ ꓥꓳ꓿ ꓥ ꓤ ꓠꓱ ꓞꓳ ꓟꓳꓽ ꓮꓽ ꓙꓵ ꓠꓬ ꓫꓵꓻ ꓗꓴꓸ ꓢꓴ ꓡꓰ ꓥꓳ꓿ ꓥ ꓖꓳ ꓡꓱ ꓥ ꓟꓲ ꓣꓳ ꓟꓬꓱꓽ ꓬꓲ ꓠꓲꓹ ꓫꓵˍ ꓥ ꓟꓲ ꓞꓳ ꓟꓳꓽ ꓟꓳꓽ ꓡꓰ ꓕꓯ ꓣꓳ ꓬꓲ ꓙꓲ ꓠꓲꓹ ꓫꓵˍ ꓟ ꓡꓰ ꓐꓰ ꓙꓲ ꓟꓽ ꓐ ꓡ꓿ ꓢꓰꓼ ꓔꓳ ꓮ ꓣ ꓗꓳ ꓟꓽ ꓑ ꓠꓽ ꓟꓴ꓿ ꓥ ꓮ ꓟꓶ ꓣꓳ ꓠꓬ ꓠꓲꓹ ꓟ ꓙꓳˍ ꓕꓯ ꓙꓲ ꓠꓲꓹ ꓫꓵˍ ꓕꓯ ꓣꓳ ꓚꓲ ꓛꓬ ꓧꓪ ꓖꓳ ꓓꓱ ꓠꓬ ꓙꓲ ꓐ ꓡ ꓟ ꓬꓲ ꓝꓲ ꓥ ꓡꓳ꓿ ꓠꓬꓲ ꓟꓲ ꓕꓱ ꓗꓪ ꓙꓲ ꓟꓽ ꓐ ꓡ ꓡꓱ ꓟꓽ ꓐ ꓡ ꓠ ꓛꓲ ꓞꓳ ꓟꓳ ꓟꓳ ꓢꓴ ꓮꓽ ꓘꓶꓸ ꓠꓲꓹ ꓥ꓿ ꓪꓴ-ꓢ ꓡꓰ ꓣꓳ ꓔꓯ ꓢꓯꓸ ꓔꓬ ꓝꓲˍ ꓟ ꓕꓱ ꓟ ꓠꓬ ꓬꓲ ꓝꓲꓸ ꓕꓲ ꓕꓳˍ ꓡꓰ ꓥ ꓡꓳ꓿ ꓣꓳ ꓔꓯ ꓪꓴ-ꓢ ꓟꓲꓽ ꓗꓪ ꓢꓯꓼ ꓕꓵꓼ ꓠꓹ ꓟ ꓬꓲ ꓙꓵꓹ ꓖꓶ ꓔ ꓟ ꓟꓲ ꓬꓲ ꓝꓲꓸ ꓕꓲ ꓕꓳˍ ꓡꓰ ꓥ ꓡꓳ꓿ ꓖꓳ ꓟ ꓑꓶꓸ ꓓꓴ ꓠꓲ ꓮꓽ ꓤ ꓮꓽ ꓤ ꓧꓳꓽ ꓙꓰ ꓔꓬ ꓟ ꓣꓳ ꓤꓲ ꓦꓬꓼ ꓠꓬꓲ ꓕꓱ ꓟ ꓠꓯꓸꓼ ꓗꓪ ꓠꓬ ꓪꓴ-ꓢ ꓟꓬꓱꓽ ꓔꓯ ꓠꓬ ꓣꓳ ꓮ ꓡꓲ ꓐ ꓡ ꓮ ꓡꓲ ꓢꓯꓼ ꓕꓵꓼ ꓠ ꓗꓹ ꓡꓳ ꓐꓯˍ ꓟ ꓔꓯ ꓕꓱ ꓡꓱ ꓐꓰ ꓢꓯꓼ ꓖꓶ ꓠꓲꓹ ꓫꓵˍ꓿ ꓕꓱ ꓡꓱ ꓐꓰ ꓐꓯ ꓕꓯ ꓠꓬ ꓥ ꓕꓲ ꓐꓱ ꓞꓳ ꓟꓳꓼ ꓕꓱ ꓐꓯ ꓥꓪ ꓠꓴꓽ ꓟꓸ ꓟꓬꓽ ꓚ ꓟꓽ ꓗꓴꓸ ꓥ ꓕꓱ ꓡꓱ ꓐꓯ ꓦꓲ ꓠꓬ ꓮꓸ ꓫꓵ ꓬꓲ ꓟꓽ ꓗꓴꓸ ꓕꓱ ꓡꓱ ꓐꓯ ꓔꓬ ꓢꓴ ꓙꓳˍ ꓐꓷ꓿ ꓖꓳ ꓡꓱ ꓐꓯ ꓦꓲ ꓠꓬ ꓮꓸ ꓫꓵ ꓔꓬ ꓐꓯ ꓠꓬ ꓔꓯ ꓓꓯ ꓢꓴ ꓖꓳ ꓟ ꓗꓪ ꓡꓴꓸ ꓗꓶꓸ ꓞꓲꓽ ꓙ ꓦꓲ ꓫꓵꓹ ꓙ ꓥ ꓐꓲ ꓫꓬꓹ ꓫꓬꓹ ꓙ ꓕꓱ ꓡꓱ ꓐꓯ ꓮꓽ ꓘꓶꓸ ꓬꓲ ꓔꓬ ꓖꓳ ꓬꓰ ꓠꓬ ꓪꓴ-ꓢ ꓟꓬꓱꓽ ꓬꓰ ꓟꓽ ꓗꓴꓸ ꓣꓳ ꓕꓱ ꓡꓱ ꓐꓯ ꓐꓷˍ ꓥ꓿ ꓠꓬꓲꓸ ꓟꓲ ꓪꓴ-ꓢ ꓟꓬꓱꓽ ꓬꓰˍ ꓡꓳ ꓐꓯˍ ꓟ ꓠꓬ ꓮ ꓡꓲ ꓫꓵꓽ ꓔꓯ ꓐꓯ ꓡ꓿ ꓠꓴ ꓬꓰˍ ꓟ ꓮꓽ ꓙꓵ ꓔꓯ ꓠꓬ ꓪꓴ-ꓢ ꓟꓬꓱꓽ ꓥ ꓡꓳ ꓐꓰ ꓘꓳ ꓣꓴ ꓢꓲ ꓠꓲ ꓕꓱ ꓡꓱ ꓐꓰ ꓬꓰ ꓛꓬ꓿ ꓠꓬꓲꓸ ꓟꓲ ꓣꓳ ꓦꓲ ꓘꓴꓽ ꓗꓪ ꓤ ꓫꓵꓸ ꓤ ꓠꓴ ꓔꓯ ꓟꓸ ꓑꓱꓺˍ ꓟ ꓕꓱ ꓟ ꓮꓽ ꓙꓵ ꓠꓬ ꓪꓴ-ꓢ ꓟꓬꓱꓽ ꓥ ꓡꓳ꓿ ꓠꓬꓲꓸ ꓟꓲ ꓣꓳ ꓦꓲ ꓢꓲ ꓒꓽ ꓔꓯ ꓪꓴ-ꓢ ꓟꓬꓱꓽ ꓗꓪ ꓬꓲꓼ ꓙ ꓔꓳꓹ ꓙ ꓟ ꓮꓽ ꓙꓵ ꓠꓬ ꓪꓴ-ꓢ ꓟꓬꓱꓽ ꓥ ꓡꓳ꓿ ꓣꓳ ꓦꓲ ꓢꓲ ꓟ ꓣꓱꓽ ꓢꓴ ꓐꓴ ꓥꓪ ꓠꓴꓽ ꓠꓬ ꓟꓸ ꓒ ꓟꓸ ꓒ ꓠꓬ ꓟꓸ ꓟꓲ ꓚ ꓬꓰˍ ꓟꓲ ꓥꓪ ꓠꓴꓽ ꓮꓸ ꓫꓵ ꓥꓪ ꓠꓬ ꓮꓸ ꓫꓵ ꓬꓰ ꓟꓽ ꓗꓴꓸ ꓦꓲ ꓪ ꓔꓯ ꓦꓲ ꓕꓱ ꓡꓱ ꓤ ꓠꓴ ꓡꓯꓸ ꓡꓳꓸ ꓟ ꓡꓰ ꓥꓳ꓿ ꓠꓬꓲꓸ ꓟꓲ ꓟꓸ ꓒ ꓟꓲ ꓕꓯꓽ ꓫꓵ ꓗꓪ ꓪꓴ-ꓢ ꓟꓬꓱꓽ ꓬꓰ ꓐ ꓡ ꓠꓹ ꓟ ꓠꓬ ꓣꓳ ꓮ ꓟ ꓫꓵꓽ ꓪꓴ ꓮꓽ ꓘꓶꓸ ꓣꓱꓽ ꓙ ꓔꓳꓹ ꓙ ꓔꓬ ꓡꓳ꓿ ꓗꓸ ꓠꓯꓸ ꓫꓵ ꓗꓪ ꓥ ꓬꓲ ꓠꓸ ꓢꓯꓼ ꓔꓲꓸ ꓟꓽ ꓛꓲ ꓠꓹ ꓟ ꓐꓱ ꓗꓸ ꓠꓯꓸ ꓫꓵ ꓗꓪ ꓣꓳ ꓦ ꓡꓱ ꓐꓳ ꓐꓳ ꓡꓰ ꓣꓱꓽ ꓙ ꓟ ꓑꓶꓸ ꓓꓴ ꓬꓲ ꓪꓴ-ꓢ ꓟꓬꓱꓽ ꓗꓪ ꓣꓱꓽ ꓙ ꓐ ꓡ ꓟ ꓕꓱ ꓟ ꓮꓽ ꓙꓵ ꓠꓬ ꓠꓴ ꓫꓬꓻ ꓬꓰ ꓚ ꓟ ꓥꓳ꓿ ꓮ ꓟꓶ ꓥꓪ ꓕꓱ ꓗꓪ ꓡ ꓕꓯ ꓗꓸ ꓠꓯꓸ ꓫꓵ ꓗꓪ ꓥꓪ ꓮꓸ ꓟꓲ ꓔꓯ ꓔ ꓔꓬ ꓢꓴ ꓘꓴ ꓜꓲ ꓞꓳ ꓗꓪ ꓪꓽ ꓘꓴ ꓔꓬ ꓟ ꓮꓽ ꓠꓬꓲ ꓞꓳ ꓟꓳ ꓕꓲ ꓣꓳ ꓔꓬ ꓬꓲ ꓔꓯ ꓥꓪ ꓐꓯ ꓖꓶ ꓥꓳ꓿ ꓥꓪ ꓪꓴ-ꓢ ꓟꓬꓱꓽ ꓬꓰ ꓬꓰ ꓟ ꓮꓽ ꓙꓵ ꓠꓬ ꓠꓴ ꓫꓬꓻ ꓬꓰ ꓕꓲ ꓐꓶꓽ ꓚ ꓥꓳ ꓥ꓿ ꓦꓲ ꓘꓴꓽ ꓗꓪ ꓠꓴ ꓠꓬꓲ ꓡꓳꓸ ꓗꓪ ꓫꓵꓽ ꓖꓶ ꓔꓬ ꓟ ꓑꓶꓸ ꓓꓴ ꓠꓬꓲ ꓥꓪ ꓕꓱ ꓗꓪ ꓡ ꓐ ꓡ ꓥꓳ꓿ ꓬꓲ ꓕꓱ ꓡꓱ ꓐꓯ ꓖꓶ ꓡꓳ꓿ ꓠꓬꓲ ꓟꓲ ꓪꓴꓽ ꓪꓴꓽ ꓣꓳ ꓣꓳ ꓮꓽ ꓙꓵ ꓠꓬ ꓣꓳ ꓠꓬ ꓙꓵꓻ ꓐꓲ ꓩꓴ ꓕꓯ ꓪꓴ-ꓢ ꓟꓬꓱꓽ ꓬꓰ ꓢꓴ ꓥ ꓡꓳ꓿ ꓣꓳ ꓪꓴ-ꓢ ꓔꓯ ꓙꓵꓻ ꓢꓲ ꓘꓳ ꓣꓴ ꓢꓴ ꓠꓬ ꓮꓸ ꓫꓵ ꓑꓶꓸ ꓓꓴ ꓥ ꓡ ꓐꓯ ꓠꓬ ꓥꓪ ꓠꓴꓽ ꓠꓬ ꓒ ꓕꓯ ꓡꓰ ꓕꓱ ꓡꓱ ꓑ ꓪꓰ ꓐ ꓡ ꓣꓱꓽ ꓐ ꓡ ꓕꓱ ꓡꓱ ꓐꓰ ꓓꓵꓽ ꓙꓽ ꓢꓴ ꓙꓳˍ ꓡꓳ꓿ ꓠꓬꓲꓸ ꓟꓲ ꓠꓴ ꓣꓱꓽ ꓬꓰˍ ꓟ ꓮꓽ ꓙꓵ ꓠꓬ ꓪꓴ-ꓢ ꓟꓬꓱꓽ ꓥ ꓡꓳ ꓐꓰ ꓠꓴ ꓠꓲꓹ ꓟ ꓡꓳ ꓡꓳ ꓡꓰ ꓢ ꓢ ꓡꓰ ꓕꓱ ꓡꓱ ꓫꓵꓽ ꓢꓰ-ꓔ-ꓠ ꓢꓰꓼ ꓗꓪ ꓐꓰ ꓦꓲ ꓠꓬꓲ ꓣꓱꓽ ꓬꓰˍ ꓟ ꓮꓽ ꓙꓵ ꓠꓬ ꓠꓴ ꓐꓱ ꓶ ꓠꓬ ꓪꓴ-ꓢ ꓟꓬꓱꓽ ꓬꓰ ꓔꓬ ꓟ ꓥ ꓡꓳ ꓥ꓿ ꓕꓱ ꓡꓱ ꓠꓬꓲ ꓖꓳ ꓡꓱ ꓫꓵꓽ ꓠꓲꓹ ꓟ ꓗꓪ ꓐꓰ ꓣꓳ ꓣꓱꓽ ꓙ ꓠ ꓗꓹ ꓡꓳ꓿ ꓥꓪ ꓟꓴꓽ ꓖꓪ ꓗꓪ ꓟꓽ ꓑꓶꓸ ꓟ ꓑꓶꓸ ꓓꓴ ꓠꓲꓹ ꓟ ꓫꓸ ꓟꓽ ꓛꓵ ꓠꓴ ꓦꓲ ꓫꓵꓻ ꓗꓪ ꓡꓳ ꓥ꓿ ꓥꓪ ꓟꓸ ꓟꓲ ꓚ ꓟꓽ ꓗꓴꓸ ꓟ ꓑꓶꓸ ꓓꓴ ꓠꓴ ꓠꓲꓹ ꓟ ꓫꓸ ꓟꓽ ꓛꓵ ꓙꓽ ꓪꓴꓽ ꓒꓬꓽ ꓚ ꓗꓪ ꓡꓳ꓿ ꓣꓱꓽ ꓬꓰ ꓗꓪ ꓟ ꓕꓲ ꓫꓵꓽ ꓡꓰ ꓕꓲ ꓫꓵꓽ ꓪꓴ-ꓢ ꓖꓶ ꓔ ꓟ ꓣꓳ ꓔꓯ ꓡꓯꓼ ꓢꓴ ꓟꓽ ꓫꓱꓸ ꓡꓯꓽ ꓘꓳ꓿ ꓖꓳ ꓟ ꓔꓯ ꓠꓬ ꓥꓪ ꓔꓯ ꓟꓽ ꓙꓳ ꓟ ꓔꓯ ꓡꓰ ꓥꓪ ꓠꓲꓹ ꓘꓪ ꓟꓽ ꓫꓵ ꓢꓲ ꓠꓲ ꓢꓴ ꓔꓯ ꓙꓳ ꓟ ꓔꓯ ꓡꓰ ꓥꓪ ꓮꓸ ꓚꓬꓼ ꓢꓲ ꓠꓲ ꓥ ꓕꓱ ꓡꓱ ꓐꓰ ꓔꓬ ꓓꓴ ꓟꓽ ꓥ꓿ ꓠꓬꓲꓸ ꓟꓲ ꓣꓳ ꓔꓯ ꓡꓯꓼ ꓙꓱ ꓔ ꓟ ꓪꓴ-ꓢ ꓟꓬꓱꓽ ꓕꓱ ꓟ ꓔꓯ ꓠꓬ ꓮ ꓡꓲ ꓐ ꓡ ꓮ ꓡꓲ ꓢꓯꓼ ꓕꓵꓼ ꓢ ꓖꓶ ꓣꓳ ꓬꓲ ꓟꓽ ꓐ ꓡ ꓟ ꓥ ꓠꓬ ꓣꓳ ꓙꓲ ꓟꓽ ꓘꓴ ꓟ ꓥ ꓠꓬ ꓫꓵꓸ ꓣꓳ ꓧꓪꓽ ꓖꓳ ꓓꓱ ꓗꓪ ꓠꓻ ꓓꓴ ꓕꓲ ꓫꓵꓽ ꓫꓵꓽ ꓗꓷ ꓡꓰ ꓕꓯ ꓠꓬ ꓬꓲꓼ ꓖꓴ ꓗꓪ ꓔꓬ ꓢꓲ ꓠꓲ ꓣꓳ ꓠꓲꓹ ꓟ ꓫꓸ ꓓꓴ꓾ ꓬꓲꓼ ꓖꓴ ꓗꓪ ꓔꓬ ꓢꓲ ꓖꓳ ꓕꓯ ꓢꓲ ꓠꓲ ꓓꓵꓽ ꓙꓽ ꓮꓸ ꓧꓪꓰ ꓙꓽ ꓖꓳꓼ ꓕꓯ ꓥ ꓟꓲ ꓖꓼ ꓟꓽ ꓟꓶ꓿ ꓖꓳ ꓡꓱ ꓠꓬꓲ ꓠꓬꓲꓸ ꓟꓲ ꓣꓳ ꓔꓯ ꓢꓯꓼ ꓪꓽ ꓖꓶ ꓔ ꓕꓯ ꓠꓬꓲꓸ ꓟꓲ ꓣꓳ ꓔꓯ ꓢꓯꓼ ꓧꓪꓸ ꓚꓱꓹ ꓚꓬꓹ ꓟꓽ ꓬꓲ ꓙꓲ ꓙꓲ ꓡꓰ ꓥ ꓠꓬ ꓣꓳ ꓔꓯ ꓞꓲꓼ ꓣꓳ ꓣꓳ ꓡꓰ ꓕꓱ ꓡꓱ ꓐꓰ ꓦꓬꓼ ꓠꓬꓲ ꓖꓶ ꓔ ꓕꓯ ꓠꓴ ꓟꓬꓱꓽ ꓬꓰ ꓔꓬ ꓛꓲ ꓡꓳ꓿ ꓧꓪꓽ ꓖꓳ ꓓꓱ ꓐꓱ ꓶ ꓟꓬꓱꓽ ꓬꓰ ꓔꓬ ꓛꓲ ꓡꓳ꓿ ꓖꓳ ꓡꓱ ꓥ ꓟꓲ ꓠꓴ ꓬꓲ ꓙꓵꓹ ꓬꓲ ꓝꓲꓸ ꓙꓳˍ ꓟ ꓕꓲ ꓞꓲꓸ ꓤ ꓗꓪ ꓢꓲ ꓒꓽ ꓐꓱ ꓶ ꓥ ꓟꓲ ꓠꓴ ꓢꓯꓼ ꓕꓵꓼ ꓟꓬꓱꓽ ꓬꓰ ꓠꓹ ꓟ ꓐꓱ ꓶ ꓕꓽ ꓟꓲ ꓡꓰ ꓗꓷ꓿ ꓕꓱ ꓟ ꓠꓬ ꓮꓸ ꓫꓵ ꓐꓱ ꓶ ꓥ ꓡ ꓐꓯ ꓢꓸ ꓖꓶ ꓕꓲ ꓠꓬꓲ ꓣꓳ ꓟꓴꓽ ꓗꓪ ꓗꓪ ꓞꓰꓻ ꓕꓯ ꓣꓳ ꓢꓲ ꓒꓽ ꓐꓰ ꓟꓳꓻ ꓡꓯꓽ ꓘꓳ ꓕꓲ ꓠꓬꓲ ꓗꓪ ꓠꓬ ꓣꓳ ꓐꓱ ꓶ ꓡꓯꓼ ꓢꓴ ꓟꓶ ꓠꓹ ꓟ ꓥ ꓡꓳ꓿ ꓖꓳ ꓕꓯ ꓢꓲ ꓚꓱꓹ ꓬꓲꓼ ꓙꓲ ꓢꓲ ꓟꓬꓱꓽ ꓬꓰ ꓥꓳ ꓐꓯ ꓥꓳ ꓐꓯ ꓠꓬ ꓬꓲ ꓙꓵꓹ ꓖꓼ ꓟꓽ ꓟꓶ ꓕꓱ ꓡꓱ ꓐꓰ ꓐꓯ ꓖꓶ ꓠꓲꓹ ꓫꓵˍ ꓡꓳ꓿ ꓥ ꓖꓳ ꓡꓱ ꓠꓬꓲ ꓣꓳ ꓟꓲ ꓠꓯ ꓗꓪ ꓟ ꓔꓯ ꓡꓰ ꓢꓯꓼ ꓕꓵꓼ ꓢꓲ ꓟꓲ ꓠꓯ ꓔꓯ ꓗꓪ ꓟ ꓔꓯ ꓡꓰ ꓠꓲꓹ ꓥꓳ ꓢꓲ ꓠꓲ ꓣꓳ ꓙꓳˍ ꓟ ꓬꓲ ꓙꓵꓹ ꓠꓬ ꓟꓲ ꓠꓯ ꓗꓪ ꓟ ꓔꓯ ꓡꓰ ꓬꓲ ꓙꓵꓹ ꓖꓶ ꓢꓲ ꓣꓳ ꓤꓲ ꓕꓲ ꓤꓲ ꓡꓳꓹ ꓬꓰ ꓥꓳ ꓐꓯ ꓥꓳ ꓐꓯ ꓠꓬ ꓣꓳ ꓘꓶ ꓛꓲ ꓞꓳ ꓡꓰ ꓢꓴ ꓞꓳ ꓤ ꓠꓬ ꓟꓽ ꓙꓳ ꓥ꓿ ꓖꓳ ꓡꓱ ꓠꓬꓲ ꓣꓳ ꓟꓲ ꓠꓯ ꓔꓯ ꓠꓲꓹ ꓥꓳ ꓟ ꓕꓯ ꓫꓵ ꓟꓲ ꓠꓯ ꓗꓪ ꓙꓳˍ ꓟ ꓔꓯ ꓣꓳ ꓧꓪꓸ ꓞꓹ ꓢꓲ ꓠꓲ ꓟꓴꓽ ꓗꓪ ꓗꓪ ꓟ ꓔꓯ ꓠꓲꓹ ꓥꓳ ꓢꓲ ꓠꓲ ꓟꓴꓽ ꓗꓪ ꓗꓪ ꓟ ꓡꓯꓼ ꓫꓴ ꓟꓶ ꓠꓹ ꓟ ꓐꓱ ꓶ ꓠꓬ ꓣꓳ ꓮ ꓟꓶ ꓕꓱ ꓕꓲ ꓙꓵꓹ ꓠꓬ ꓮꓽ ꓘꓶꓸ ꓢꓯꓼ ꓕꓵꓼ ꓠꓹ ꓟ ꓬꓲ ꓙꓵꓹ ꓥ ꓡꓳ꓿ ꓮꓽ ꓘꓶꓸ ꓢꓯꓼ ꓕꓵꓼ ꓙꓵꓽˍ ꓟ ꓬꓲ ꓙꓵꓹ ꓬꓲ ꓝꓲꓸ ꓣꓳ ꓔꓯ ꓪꓴ-ꓢ ꓡꓰ ꓕꓱ ꓡꓱ ꓐꓰ ꓖꓶ ꓔ ꓟ ꓥ ꓡꓳ꓿ ꓖꓳ ꓟ ꓑꓶꓸ ꓓꓴ ꓠꓲ ꓣꓳ ꓠꓬ ꓠꓲꓹ ꓟ ꓟꓲ ꓕꓽ ꓙꓬ ꓡꓰ ꓥ꓿ ꓣꓳ ꓮ ꓕꓯꓹ ꓟꓲ ꓞꓲ ꓟꓳꓼ ꓡ ꓟꓽ ꓗꓴꓸ ꓔꓬ ꓟ ꓟꓽ ꓥ꓿ ꓮ ꓕꓯꓹ ꓟꓲ ꓚꓬꓹ ꓟꓽ ꓬꓲ ꓟꓽ ꓛꓳ ꓣꓱꓽ ꓬꓲ ꓡꓰ ꓐꓰ ꓧꓪꓸ ꓧꓪ ꓡꓰ ꓔꓬ ꓟ ꓟꓽ ꓥ꓿ ꓥ ꓖꓳ ꓟ ꓑꓶꓸ ꓓꓴ ꓠꓲ ꓪꓴ-ꓢ ꓬꓲ ꓝꓲꓸ ꓕꓲ ꓝꓲꓸ ꓤ ꓠꓴ ꓔꓯ ꓟꓬꓱꓽ ꓖꓶ ꓡ ꓕꓯ ꓥ ꓠꓬ ꓣꓳ ꓘꓴ ꓜꓲ ꓞꓳ ꓗꓪ ꓟꓬꓱꓽ ꓙ ꓒ ꓥ ꓟꓲ ꓥꓳ꓾ ꓟꓬꓱꓽ ꓙ ꓟ ꓥ ꓟꓲ ꓥꓳ꓾ ꓞꓳ ꓡꓱ ꓟꓸ ꓒ ꓥ ꓟꓲ ꓥꓳ꓾ ꓞꓳ ꓡꓱ ꓟꓸ ꓟ ꓥ ꓟꓲ ꓥꓳ꓾ ꓕꓲ ꓞꓲꓼ ꓕꓲ ꓑ ꓠꓴ ꓔꓯ ꓟꓲ ꓐꓬꓱꓼ ꓘꓶ ꓕꓱ ꓟ ꓟꓽ ꓡꓯꓼ ꓙꓱ ꓔ꓿ ꓬꓲ ꓙꓵꓹ ꓬꓲ ꓝꓲꓸ ꓕꓲ ꓝꓲꓸ ꓡꓰ ꓠꓴ ꓔꓯ ꓕꓱ ꓡꓱ ꓐꓰ ꓡꓯꓼ ꓙꓱ ꓔ ꓟ ꓥꓳ꓿ ꓥ ꓖꓳ ꓡꓱ ꓠꓬꓲ ꓣꓳ ꓔꓯ ꓡꓯꓼ ꓙꓱ ꓔ ꓟ ꓕꓱ ꓟ ꓠꓬ ꓞꓳ ꓤ ꓡꓰ ꓡꓯꓼ ꓙꓱ ꓔ ꓟ ꓟꓽ ꓥ꓿ ꓢꓲꓽ ꓫꓬ ꓟ ꓦ ꓡꓰ ꓠꓬꓲ ꓟꓲ ꓞꓳ ꓤ ꓔꓯ ꓠꓲꓹ ꓟ ꓗꓪ ꓡꓱꓹ ꓔꓴ ꓖꓶ ꓢꓲ ꓠꓲ ꓪꓴ-ꓢ ꓡꓰ ꓝꓲ ꓔ ꓟ ꓥ ꓡꓳ꓿ ꓕꓱ ꓗꓪ ꓟꓸ ꓟꓲ ꓚ ꓠꓹ ꓟ ꓐꓱ ꓶ ꓠꓬ ꓥꓪ ꓚꓲ ꓛꓬ ꓢꓯꓼ ꓪꓽ ꓗꓪ ꓐꓰ ꓓꓵꓽ ꓙꓽ ꓥꓳ ꓐꓯ ꓠꓬ ꓥꓪ ꓦꓲ ꓟꓽ ꓐ ꓡ꓿ ꓮꓽ ꓘꓶꓸ ꓮ ꓡꓲ ꓐꓯ ꓥ ꓮꓸ ꓥꓯ ꓓꓴ ꓙꓳˍ ꓥ꓿ ꓖꓳ ꓡꓱ ꓥ ꓟꓲ ꓕꓱ ꓟ ꓠꓬ ꓪꓴ-ꓢ ꓡꓰ ꓝꓲ ꓔ ꓟ ꓟꓲꓽ ꓐꓬꓱꓼ ꓘꓶꓽ ꓥ ꓡꓳ ꓐꓰ ꓓꓵꓽ ꓙꓽ ꓔ ꓟ ꓑꓶꓸ ꓓꓴ ꓠꓲ ꓟꓽ ꓑꓶꓸ ꓥ ꓟꓲ ꓢꓯꓼ ꓩꓴ ꓢꓲ ꓠꓲ ꓕꓱ ꓡꓱ ꓐꓰ ꓦꓰꓼ ꓢꓲ ꓐ ꓡ ꓟ ꓕꓲ ꓒꓳꓹ ꓗꓪ ꓐꓰ ꓕꓱ ꓡꓱ ꓐꓰ ꓙꓻ ꓡꓯꓽ ꓘꓳ ꓔꓬ ꓟ ꓥꓳ꓿ ꓥ ꓖꓳ ꓡꓱ ꓠꓬꓲ ꓒꓬꓱꓼ ꓡ ꓟ ꓮꓽ ꓙꓵ ꓠꓬ ꓪꓴ-ꓢ ꓡꓰ ꓝꓲ ꓔ ꓟ ꓟꓲꓽ ꓐꓬꓱꓼ ꓘꓶꓽ ꓥ ꓡꓳ ꓐꓰ ꓣꓳ ꓓꓵꓽ ꓙꓽ ꓧꓪꓸ ꓛꓲ ꓢꓲ ꓠꓲ ꓠꓬꓲ ꓟꓲ ꓣꓳ ꓬꓲ ꓝꓲꓸ ꓙꓳˍ ꓕꓯ ꓣꓳ ꓢꓲ ꓒꓽ ꓔꓯ ꓬꓲ ꓜꓲ ꓐꓰ ꓢꓲ ꓒꓽ ꓔꓯ ꓠꓯꓸꓼ ꓗꓪ ꓬꓲ ꓚꓰ ꓕꓶꓻ ꓔ ꓟ ꓒꓬꓱꓼ ꓢꓲ ꓠꓲ ꓢꓲ ꓒꓽ ꓙ ꓟꓳ ꓘꓶꓽ ꓔꓯ ꓦ ꓡꓱ ꓐꓳ ꓐꓳ ꓡꓰ ꓣꓳ ꓡꓳꓸ ꓠꓬꓹ ꓢꓲ ꓠꓲ ꓡꓳꓸ ꓠꓬꓹ ꓔꓬ ꓟ ꓖꓳ ꓕꓲ ꓝꓲꓸ ꓗꓪ ꓮꓽ ꓔꓳ ꓬꓲ ꓖꓳ ꓟꓽ ꓗꓷ ꓡꓰ ꓠꓹ ꓟ ꓐꓱ ꓶ ꓣꓳ ꓠꓬ ꓪꓴ-ꓢ ꓟꓲꓽ ꓗꓪ ꓮ ꓡꓲ ꓐ ꓡ ꓮ ꓡꓲ ꓢꓯꓼ ꓕꓴ ꓢꓴ ꓣꓳ ꓬꓲ ꓙꓰ ꓡꓯ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓟ ꓕꓲ ꓗꓪ ꓛꓲ ꓠꓽ ꓥꓳ꓿ ꓣꓳ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟꓲ ꓢꓲ ꓡꓲ ꓟ ꓐꓰ ꓗꓹ ꓛꓲ ꓟ ꓒ ꓐꓲ ꓙꓳ ꓝꓲ ꓮꓽ ꓘꓶꓸ ꓫꓸ ꓟꓳ꓿